ꓮꓽ ꓙꓵ ꓢꓴ ꓔꓯ ꓢꓲ ꓒꓽ ꓠꓯꓸꓼ ꓗꓪ ꓧꓪꓸ ꓧꓪ ꓐꓰ ꓝꓮꓲ ꓔꓯ ꓧꓪꓸ ꓒꓴ ꓗꓹ ꓬꓲꓻ ꓠꓲꓹ ꓫꓵˍ ꓡꓳ꓿ ꓓ-ꓪꓴ ꓐꓹ ꓐ ꓪꓴ-ꓢ ꓬꓲ ꓪꓯꓼ ꓛꓲ ꓓꓽ ꓟ ꓔꓯ ꓮꓽ ꓘꓶꓸ ꓫꓸ ꓟꓳ ꓓꓴ ꓙꓳˍ ꓡꓳ꓿ ꓣꓳ ꓟꓳꓻ ꓡꓯꓽ ꓘꓳ ꓜꓲ ꓡꓯꓽ ꓘꓳ ꓪˍ ꓟ ꓡꓰ ꓟꓽ ꓞꓲ ꓮꓸ ꓓꓲꓽ ꓒꓴˍ ꓟ ꓢꓯꓸ ꓞꓹ ꓟ ꓐꓹ ꓐ ꓪꓴ-ꓢ ꓬꓲ ꓐꓯ ꓘꓶꓽ ꓗꓪ ꓐꓰ ꓥ ꓟꓲ ꓢꓯꓼ ꓖꓶ ꓪꓽ ꓖꓶ ꓡꓯꓽ ꓘꓳˍ ꓟ ꓕꓱ ꓡꓱ ꓬꓲ ꓙꓵꓹ ꓘꓳ ꓣꓴ ꓟꓶˍ ꓠꓬꓲ ꓮꓽ ꓘꓶꓸ ꓫꓸ ꓟꓳ ꓐꓰ ꓙꓲ ꓐꓱ ꓖꓶ ꓡ ꓢꓴ ꓟꓸ ꓢꓴ ꓐꓴ ꓠꓬꓲꓸ ꓠꓬꓲ ꓜꓲꓼ ꓛꓲ ꓡ ꓢꓴ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓐꓰ ꓐꓯ ꓠꓲꓹ ꓫꓵˍ ꓡꓳ꓿ ꓣꓳ ꓚꓲ ꓛꓬ ꓥꓳꓽ ꓗꓪ ꓐꓰ ꓕꓱ ꓡꓱ ꓪꓴ-ꓢ ꓔꓯ ꓟꓲ ꓓꓳꓽ ꓖꓶ ꓪꓴ-ꓢ ꓔꓯ ꓫꓱꓸ ꓖꓶ ꓪꓴ-ꓢ ꓐꓯ ꓘꓶꓽ ꓗꓪ ꓐꓰ ꓕꓱ ꓡꓱ ꓙꓻ ꓡꓯꓽ ꓘꓳ ꓟꓶˍ ꓟ ꓕꓱ ꓟ ꓮꓸ ꓓꓲꓽ ꓒꓴˍ ꓟ ꓥ ꓪ꓿ ꓥꓪ ꓠꓴꓽ ꓐꓱ ꓶ ꓠꓽ ꓮꓸ ꓓꓲꓽ ꓒꓴ ꓡꓳꓹ ꓬꓰˍ ꓟ ꓥ ꓪ꓿ ꓠꓬꓲ ꓢ ꓘꓳꓼ ꓙꓳ ꓖꓶ ꓥ ꓟꓲ ꓕꓱ ꓡꓱ ꓣꓳ ꓥꓳꓽ ꓗꓪ ꓐꓰ ꓫꓱꓸ ꓖꓶˍ ꓟ ꓜꓲ ꓡꓯꓽ ꓘꓳˍ ꓟ ꓟꓸ ꓟꓲ ꓢꓪꓸˍ ꓟ ꓥꓪ ꓠꓴꓽ ꓖꓼ ꓙꓰ ꓗꓪ ꓬꓰ ꓟꓽ ꓠ ꓟꓽ ꓙꓳ ꓟꓳ꓿ ꓬꓲꓻ ꓠꓲꓹ ꓫꓵˍ ꓠꓬ ꓚꓲ ꓛꓬ ꓦꓲ ꓘꓴꓽ ꓗꓪ ꓓꓰꓽ ꓕꓱ ꓡꓱ ꓕꓯ ꓟꓶ ꓬꓰ ꓪˍ ꓟ ꓥ ꓪ꓿ ꓮ ꓟꓶ ꓣꓳ ꓠꓽ ꓠꓲ ꓕꓱ ꓗꓪ ꓠꓽ ꓠꓲ ꓣꓳ ꓜꓲꓼ ꓦꓲ ꓗꓪ ꓕꓱ ꓡꓱ ꓜꓲ ꓡꓯꓽ ꓘꓳ ꓪ ꓢꓲ ꓠꓬꓲ ꓣꓳ ꓥꓳꓽ ꓗꓪ ꓐꓰ ꓪꓴ-ꓢ ꓔꓯ ꓕꓱ ꓡꓱ ꓫꓱꓸ ꓖꓶ ꓪꓴꓸ ꓓꓴ ꓕꓱ ꓟꓶˍ ꓟ ꓮꓽ ꓘꓶꓸ ꓒꓴˍ ꓟ ꓥ ꓪ꓿ ꓟꓴꓽ ꓖꓳ ꓡꓱ ꓠꓬꓲ ꓕꓱ ꓕꓲ ꓧꓪꓹ ꓥꓪ ꓠꓴꓽ ꓡꓲ ꓟꓸ ꓡ ꓥ ꓟꓲ ꓣꓳ ꓟꓴꓽ ꓗꓪ ꓗꓽ ꓟꓽ ꓫꓵꓸ ꓫꓵꓸ ꓡꓰ ꓢꓴ ꓥꓪ ꓙꓳ ꓐꓯˍ ꓠꓬ ꓗꓽ ꓟꓽ ꓫꓵꓸ ꓫꓵꓸ ꓙꓳꓽ ꓙꓳꓽ ꓠꓲ ꓕꓱ ꓡꓱ ꓗꓹ ꓗꓹ ꓡꓳ ꓫꓵꓽ ꓥ ꓪ꓿ ꓟꓴ ꓮꓽ ꓠꓲꓹ ꓕꓲ ꓘꓳꓼ ꓗꓪ ꓠꓽ ꓠꓲ ꓥꓪ ꓠꓴꓽ ꓣꓳ ꓗꓽ ꓟꓽ ꓓꓰ ꓗꓪ ꓕꓱ ꓡꓱ ꓙꓲ-ꓢꓴ ꓢꓴ ꓡꓱ ꓤ ꓢꓴ ꓜꓲꓼ ꓓꓴ ꓥ ꓟꓲ ꓬꓰ ꓖꓶ ꓪ ꓡꓰꓳ꓿ ꓖꓳ ꓡꓱ ꓥ ꓟꓲ ꓮ ꓟꓶ ꓠꓽ ꓠꓲ ꓙꓲ ꓠꓹ ꓟ ꓟꓲ ꓬꓲꓻ ꓫꓸ ꓙ ꓡꓯꓽ ꓘꓳ ꓚꓱꓹ ꓥ ꓟꓲ ꓫꓸ ꓕꓱ ꓡꓯꓽ ꓘꓳ ꓟꓽ ꓠ ꓕꓲ ꓡꓰ ꓓꓰ ꓥꓳ ꓟꓳ꓿ ꓬꓲ ꓪꓽ ꓠꓬ ꓕꓱ ꓡ ꓐ ꓠꓬ ꓙꓽ ꓧꓳꓽ ꓠ ꓔꓯ ꓗꓪ ꓙꓳ ꓣꓱꓽ ꓠꓲ ꓙꓽ ꓧꓳꓽ ꓟꓽ ꓠ ꓕꓲ ꓡꓰ ꓓꓰ ꓥꓳ꓿ ꓖꓳ ꓕꓯ ꓙꓲ ꓙꓲ ꓡ ꓡ ꓙꓱ ꓦꓲ ꓒꓴꓽ ꓥ ꓟꓲ ꓧꓶꓸ ꓕꓯ ꓟ ꓓꓯꓽ ꓢ ꓠꓬꓲꓽ ꓢ ꓩꓴ ꓕꓱ ꓡꓱ ꓮꓽ ꓟꓬꓹ ꓕꓱ ꓡꓱ ꓖꓴ ꓠ ꓔ ꓟ ꓑꓶꓸ ꓓꓴ ꓠꓬꓲ ꓟꓬꓹ ꓒꓳꓹ ꓗꓪ ꓐꓰ ꓞꓲ ꓠꓲꓹ ꓠꓽ ꓠꓲ ꓗꓽ ꓟꓽ ꓓꓰ ꓗꓪ ꓙꓲ ꓟꓽ ꓪ꓿ ꓥꓳ ꓡꓱ ꓠꓬꓲ ꓬꓲ ꓙꓲ ꓓꓴ ꓓꓴ ꓤ ꓟ ꓗꓪ ꓣꓳ ꓟꓴꓽ ꓗꓪ ꓕꓱ ꓗꓪ ꓕꓱ ꓡꓱ ꓗꓹ ꓗꓽ ꓡ ꓟ ꓥꓳ ꓟꓳ꓿ ꓥꓪ ꓠꓬ ꓮꓽ ꓡ ꓠꓬꓲꓽ ꓢ ꓧꓪꓹ ꓠꓬ ꓣꓳ ꓛꓲ ꓟꓽ ꓗꓪ ꓟꓲ ꓑꓲ ꓡ ꓠꓬꓲꓳ꓿ ꓟꓬꓹ ꓔꓯ ꓕꓱ ꓡꓱ ꓙ ꓡꓯꓽ ꓘꓳ ꓟꓶ ꓗꓷꓳ ꓟꓳ꓿ ꓪꓴ-ꓢ ꓣꓱꓽ ꓛꓰ ꓓꓽ ꓟ ꓔꓯ ꓥꓳ꓾ ꓪꓴ-ꓢ ꓣꓱꓽ ꓛꓰ ꓓꓽ ꓟ ꓔꓯ ꓫꓸ ꓟꓳ꓿ ꓟꓶ ꓘꓶꓽ ꓗꓪ ꓠꓽ ꓠꓲ ꓕꓱ ꓗꓪ ꓐꓰ ꓐꓽ ꓗꓸ ꓗꓪ ꓟꓳꓻ ꓓꓳ ꓗꓪ ꓐꓰ ꓕꓱ ꓡꓱ ꓬꓲꓼ ꓙꓰ ꓢꓲ ꓠꓬꓲ ꓗꓪ ꓗꓪ ꓥ ꓟꓲ ꓠꓬꓲꓽ ꓢ ꓠꓬꓲ ꓔꓬ ꓠꓬ ꓠꓽ ꓡꓲ ꓠꓬꓲ ꓗꓪ ꓠꓬ ꓐꓽ ꓗꓸ ꓗꓪ ꓐꓰ ꓬꓰ ꓖꓴ ꓗꓪ ꓕꓱ ꓡꓱ ꓡꓽ ꓙꓰ ꓠꓹ ꓟ ꓐꓱ ꓶ ꓖꓳ ꓡꓱ ꓥꓳ꓿ ꓖꓳ ꓡꓱ ꓠꓬꓲ ꓥꓪ ꓠꓴꓽ ꓣꓳ ꓡꓳ ꓟꓲ ꓟꓴꓽ ꓐꓱ ꓶ ꓥ ꓟꓲ ꓟꓽ ꓠ ꓠꓽ ꓠꓬꓲꓸ ꓠꓬꓲ ꓪꓽ ꓘꓴ ꓙ ꓔꓬ ꓟ ꓡꓰ ꓐꓰ ꓟꓲ ꓕꓯ ꓦꓬꓼ ꓠꓬꓲ ꓗꓪ ꓥ ꓟꓲ ꓡꓯꓼ ꓫꓵ ꓶꓻ ꓓꓰꓽ ꓪꓽ ꓘꓴ ꓙ ꓟꓸ ꓟꓲ ꓢꓳ ꓦꓲ ꓐꓱ ꓶ ꓥ ꓟꓲ ꓬꓲꓼ ꓤ ꓠꓬꓲ ꓤ ꓐꓴ ꓘꓴ ꓓꓴ ꓞꓳ ꓐꓱ ꓶ ꓥ ꓟꓲ ꓟꓽ ꓠꓽ ꓠ ꓶꓻ ꓓꓰꓽ ꓪꓽ ꓘꓴ ꓙ ꓐꓯˍ ꓟꓲ ꓕꓱ ꓡꓱ ꓪꓴꓸ ꓡꓯꓽ ꓘꓳ ꓠꓲꓹ ꓫꓵˍ ꓥꓳ ꓟꓳ ꓣꓳ꓿ ꓪꓴ-ꓢ ꓐꓯ ꓘꓶ ꓔꓯ ꓟꓳꓸ ꓣꓳ ꓢꓳ ꓙꓰ ꓓꓴ ꓬꓰ ꓡꓯ꓿ ꓕꓱ ꓡꓱ ꓙꓲ ꓗꓪ ꓣꓳ ꓕꓲ ꓡꓰ ꓐꓰ ꓪꓴ-ꓢ ꓐꓯ ꓘꓶ ꓢꓳ ꓠꓹ ꓟ ꓐꓱ ꓶ ꓡꓴꓽ ꓘꓹ ꓕꓲ ꓶ 24 ꓕꓱ꓾ ꓡꓴꓽ ꓘꓹ ꓕꓲ ꓶ 24 ꓕꓱ 13 ꓝꓲꓸ ꓗꓪ ꓐꓰ ꓣꓳ ꓮꓽ ꓡ 31 ꓝꓲꓸ 32 ꓝꓲꓸ ꓗꓪ ꓛꓲ ꓓꓯꓹ ꓟ ꓟꓸ ꓟꓲ ꓔꓯ ꓢꓳ ꓢꓲ ꓠꓬꓲ ꓦ ꓢꓯꓼ ꓪꓽ ꓣꓴ ꓠꓹ ꓟ ꓐꓱ ꓶ ꓥꓳ꓿ ꓟꓸ ꓟꓲ ꓝꓲꓸ ꓕꓱ ꓟꓬ ꓝꓲꓸ ꓟ ꓗꓪ ꓠꓽ ꓠꓲ ꓢꓲ ꓒꓽ ꓬꓰ-ꓢꓴ ꓬꓲ ꓗꓳ ꓓꓱꓽ ꓢꓯꓸ ꓬꓲꓼ ꓡ ꓗꓷ ꓗ ꓠꓯ ꓬꓲ ꓗꓳ ꓓꓱꓽ ꓔꓯ ꓬꓲ ꓛꓳꓽ ꓒꓯꓹ ꓠꓬꓲ ꓣꓳ ꓔꓯ ꓬꓲ ꓟ ꓪꓴ-ꓢ ꓙ ꓖꓴ ꓗꓪ ꓟꓳꓸ ꓖꓶ ꓗꓷ ꓟ ꓟꓸ ꓟꓲ ꓥꓳ꓿ ꓟꓳ ꓬꓲ ꓟ ꓪꓴ-ꓢ ꓙ ꓖꓴ ꓗꓪ ꓬꓲ ꓛꓳꓽ ꓒꓯꓹ ꓠꓬꓲ ꓪꓽ ꓔꓯ ꓠꓬꓲ ꓣꓳ ꓔꓯ ꓕꓱ ꓡꓱ ꓟꓳꓸ ꓖꓶ ꓗꓷ ꓟ ꓥ ꓪ꓿ ꓗꓷ ꓠꓬꓲ ꓕꓲ ꓠꓬꓲ ꓙꓳˍ ꓕꓯ ꓕꓲ ꓠꓬꓲ ꓗꓪ ꓕꓱ ꓡꓱ ꓐꓯˍ 13 ꓝꓲꓸ ꓗꓪ ꓐꓰ ꓡꓳꓸ ꓠꓬ ꓕꓯ ꓖꓳ ꓕꓲ ꓠꓬꓲ ꓠꓬ ꓮ ꓡꓲ ꓕꓲ ꓠꓬꓲ ꓥ ꓐꓯ ꓚꓲꓸ ꓚ ꓠꓬꓲ ꓗꓷ ꓠꓬ ꓡꓽ ꓢꓲ ꓚꓲꓸ ꓚ ꓠꓬꓲ ꓗꓷ ꓠꓬ 24 ꓕꓱ 1 ꓝꓲꓸ ꓗꓪ ꓡꓳꓸ ꓟꓳˍ ꓫꓵꓽ ꓠꓬꓲ ꓟ ꓬꓲ ꓪꓴꓸ ꓕꓲ ꓠꓬꓲ ꓕꓱ ꓡꓱ ꓐꓯˍ ꓥ꓿ ꓖꓳ ꓡꓱ 13 ꓝꓲꓸ ꓗꓪ ꓐꓯ ꓔ ꓟ ꓖꓳ ꓕꓲ ꓠꓬꓲ ꓐꓯˍ ꓟ ꓟ ꓠꓽ ꓠꓲ ꓫꓵꓽ ꓠꓬꓲ ꓟ ꓬꓲ ꓪꓴꓸ ꓕꓲ ꓠꓬꓲ ꓠꓬꓲꓸ ꓠꓬꓲ ꓕꓱ ꓕꓲ ꓠꓬꓲ ꓔꓯ ꓐꓯ ꓬꓰˍ ꓟ ꓥꓳ ꓟꓳ꓿ ꓫꓵꓽ ꓠꓬꓲ ꓟ ꓠꓬꓲꓸ ꓠꓬꓲ ꓠꓯ ꓫꓵꓽ ꓠꓬꓲ ꓟ ꓬꓲ ꓪꓴꓸ ꓕꓲ ꓠꓬꓲ ꓕꓱ ꓡꓱ ꓥꓳ꓿ ꓖꓳ ꓡꓱ ꓠꓬꓲ ꓫꓵꓽ ꓠꓬꓲ ꓟ ꓬꓲ ꓪꓴꓸ ꓕꓲ ꓠꓬꓲ ꓗꓪ ꓢꓲ ꓒꓽ ꓬꓰ-ꓢꓴ ꓬꓲ ꓛꓳꓽ ꓒꓯꓹ ꓠꓬꓲꓽ ꓣꓳ ꓠꓽ ꓠꓲ ꓙꓱ-ꓣꓴ-ꓢ-ꓡꓱ ꓡꓳ ꓒꓱ ꓗꓪ ꓐꓰ ꓡꓳ ꓔ ꓫꓵꓽ ꓕꓷꓹ ꓟꓲ ꓫꓵꓽ ꓕꓷꓹ ꓙꓳˍ ꓟ ꓗꓪ ꓬꓲ ꓟ ꓪꓴ-ꓢ ꓟꓲ ꓔ ꓟ ꓘꓹ ꓕꓲ ꓘꓹ ꓗꓪ ꓙꓰˍ ꓡꓳ ꓕꓱ ꓡꓱ ꓐꓯ ꓔ ꓥ꓿ ꓮꓸ ꓫꓵ ꓬꓲ ꓑꓶꓸ ꓣꓳ ꓔꓯ ꓟꓽ ꓐꓯ ꓟꓸ ꓖꓶ ꓔ꓾ ꓬꓲ ꓪꓽ ꓙꓲˍ ꓟ ꓬꓲ ꓑꓶꓸ ꓣꓳ ꓔꓯ ꓟꓽ ꓐꓯ ꓟꓸ ꓖꓶ ꓔ꓿ ꓟꓳ ꓣꓳ ꓡꓰ ꓐꓰ ꓪꓽ ꓘꓴ ꓜꓲ ꓓꓴ ꓗꓪ ꓙꓲˍ ꓥ꓿ ꓥ ꓠꓬ ꓕꓲ ꓫꓵꓽ ꓫꓵꓽ ꓠꓱꓸ ꓐꓯ ꓶꓻ ꓡꓯꓼ ꓟꓴ ꓙꓳ ꓕꓲ ꓫꓵꓽ ꓫꓵꓽ ꓑꓶꓸ ꓓꓴ ꓙꓲˍ ꓥ꓿ ꓕꓱ ꓟ ꓣꓳ ꓟꓽ ꓢꓷ꓿ ꓖꓳ ꓡꓱ ꓥ ꓟꓲ ꓢꓲꓽ ꓫꓬ ꓕꓶꓽ ꓗꓪ ꓐꓰ ꓣꓳ ꓬꓲ ꓝꓲ ꓡꓳꓸ ꓠꓬ ꓠꓬ ꓖꓳ ꓕꓯ ꓦꓬꓼ ꓠꓬꓲ ꓗꓪ ꓙꓱ-ꓣꓴ-ꓢ-ꓡꓱ ꓗꓪ ꓢꓲꓽ ꓫꓬ ꓦꓲ ꓜꓲꓼ ꓓꓴ ꓠꓬ ꓢꓲꓽ ꓫꓬ ꓦꓲ ꓗꓪ ꓕꓱ ꓡꓱ ꓙꓳˍ ꓟ ꓥꓳ꓿ ꓐꓯ ꓠꓲꓹ ꓫꓵˍ ꓟ ꓠꓽ ꓠꓲ ꓫꓵꓽ ꓠꓬꓲ ꓟ ꓬꓲ ꓪꓴꓸ ꓕꓲ ꓠꓬꓲ ꓥ ꓟ ꓑꓶꓸ ꓓꓴ ꓠꓬꓲ ꓙ ꓫꓱꓽˍ ꓟ ꓕꓲ ꓘꓹ ꓕꓲ ꓘꓹ ꓗꓪ ꓓꓴꓽ ꓓꓳˍ ꓟ ꓕꓱ ꓡꓱ ꓟ ꓬꓲ ꓬꓲ ꓙꓱ-ꓣꓴ-ꓢ-ꓡꓱ ꓗꓪ ꓟ ꓢꓲꓽ ꓫꓬ ꓦꓲ ꓗꓪ ꓙꓰ ꓢꓲ ꓠꓬꓲ ꓪꓴ-ꓢ ꓔꓯ ꓪꓴꓸ ꓓꓵ ꓕꓱꓼ ꓠꓹ ꓟ ꓥꓳ ꓟꓳ꓿ ꓕꓱ ꓡꓱ ꓐꓰ ꓣꓳ ꓡꓳꓸ ꓟꓳˍ ꓟ ꓥ ꓡꓳ꓿ ꓖꓳ ꓡꓱ ꓢꓲ ꓬꓲ ꓪꓽ ꓠꓬꓲꓽ ꓣꓳ ꓠꓽ ꓠꓬ ꓮ ꓡꓲ ꓬꓰˍ ꓐꓯ ꓠꓬ ꓗꓳꓹ ꓗꓷ ꓟ ꓕꓲ ꓢ ꓠꓬꓲ ꓗꓪ ꓒꓬꓱꓼ ꓗꓷ ꓟ ꓫꓵꓽ ꓪꓴ ꓒꓬꓱꓼ ꓡ ꓗꓷ ꓟ ꓕꓱ ꓟꓬ ꓫꓵꓽ ꓟ ꓔꓯ ꓕꓲ ꓣꓳ ꓛꓳꓽ ꓕꓲ ꓣꓳ ꓫꓸ ꓕꓱ ꓡꓯꓽ ꓘꓳ ꓔꓬ ꓡꓳ ꓕꓱ ꓡꓱ ꓐꓯˍ꓿ ꓞꓲ ꓫꓵꓻ ꓕꓶꓽ ꓗꓪ ꓟꓳ ꓢꓲ ꓒꓽ ꓬꓰ-ꓢꓴ ꓬꓲ ꓛꓳꓽ ꓒꓯꓹ ꓬꓲ ꓪꓽ ꓠꓬꓲꓽ ꓣꓳ ꓠꓽ ꓠꓲ ꓙꓱ-ꓣꓴ-ꓢ-ꓡꓱ ꓡꓳ ꓒꓱ ꓗꓪ ꓐꓰ ꓬꓲ-ꓟ-ꓪꓴ-ꓢꓲ ꓙ ꓖꓴ ꓗꓪ ꓙ ꓫꓴꓽ ꓙ ꓙꓰˍ ꓕꓯ ꓬꓲ-ꓟ-ꓪꓴ-ꓢꓲ ꓘꓹ ꓗꓪ ꓙꓰˍ ꓕꓯ ꓕꓲ ꓣꓳ ꓛꓳꓽ ꓕꓲ ꓣꓳ ꓫꓸ ꓕꓱ ꓡꓯꓽ ꓘꓳ ꓢꓲ ꓙꓰˍ ꓐꓷ ꓣꓳ ꓥ ꓟꓲ ꓬꓲ ꓖꓳ ꓡꓱ ꓚꓬꓹ ꓥꓳ ꓟꓳ꓿ ꓙ ꓖꓴ ꓫꓴꓽ ꓙꓰˍ ꓠꓬ ꓕꓲ ꓣꓳ ꓕꓲ ꓣꓳ ꓛꓳꓽ ꓫꓸ ꓕꓱ ꓡꓯꓽ ꓘꓳ꓿ ꓬꓲ ꓪꓽ ꓫꓸ ꓕꓱ ꓡꓯꓽ ꓘꓳˍ ꓟ ꓠꓽ ꓠꓲ ꓮꓽ ꓟꓲ ꓕꓯ ꓥ ꓠꓬ ꓗꓳꓸ ꓡ ꓟ ꓕꓲ ꓠꓬꓲꓽ ꓠꓬꓲ ꓗꓪ ꓒꓬꓱꓼ ꓗꓷ ꓟ ꓫꓵꓽ ꓪꓴ ꓡ ꓪꓴ ꓫꓵꓽ ꓪꓴ ꓬꓲ ꓫꓵꓽ ꓬꓲ ꓙꓵꓽ ꓔꓯ ꓕꓱ ꓡꓱ ꓫꓸ ꓕꓱ ꓡꓯꓽ ꓘꓳˍ ꓡꓳ ꓕꓱ ꓡꓱ ꓐꓯˍ꓿ ꓖꓳ ꓡꓱ ꓠꓬꓲ ꓮꓸ ꓫꓵ ꓥ ꓔꓯ ꓟꓬ ꓫꓬ ꓕꓲ ꓗꓪ ꓠꓬ ꓟꓽ ꓐꓯ ꓔ ꓥ ꓟꓲ ꓮꓽ ꓧꓪꓹ ꓐꓯ ꓟꓸ ꓖꓶ ꓡ ꓥꓳ꓿ ꓣꓳ ꓙꓽ ꓜꓲꓼˍ ꓟ ꓕꓱ ꓟ ꓠꓽ ꓠꓲ ꓬꓲ ꓪꓽ ꓫꓸ ꓕꓱ ꓡꓯꓽ ꓘꓳ ꓔꓬ ꓟ ꓠꓽ ꓠꓲ ꓢꓲ ꓒꓽ ꓬꓰ-ꓢꓴ ꓟꓸ ꓟꓲ ꓢꓲ ꓒꓽ ꓬꓰ-ꓢꓴ ꓙ ꓖꓴ ꓔꓯ ꓟꓳꓸ ꓕꓲ ꓣꓳ ꓛꓳꓽ ꓕꓲ ꓣꓳ ꓫꓸ ꓕꓱ ꓡꓯꓽ ꓘꓳˍ ꓟ ꓥ ꓡꓳ ꓐꓰ ꓕꓱ ꓡꓱ ꓢꓪꓸ ꓪ ꓣꓳ ꓢꓪꓸ ꓪ ꓥ꓿ ꓬꓲ ꓪꓽ ꓖꓳ ꓡꓱ ꓫꓸ ꓕꓱ ꓡꓯꓽ ꓘꓳ ꓔꓬ ꓕꓯ ꓬꓰ-ꓢꓴ ꓠꓬ ꓬꓲ ꓪꓽ ꓔꓯ ꓠꓶꓽ ꓡ ꓢꓲ ꓠꓬꓲ ꓕꓲ ꓪꓺꓼ ꓐꓰ ꓕꓲ ꓛꓳꓺꓼ ꓐꓰ ꓫꓱꓽ ꓡ ꓡꓳ ꓕꓱ ꓡꓱ ꓐꓯˍ ꓥ꓿ ꓢꓲ ꓒꓽ ꓬꓰ-ꓢꓴ ꓙ ꓖꓴ ꓢꓲ ꓒꓽ ꓬꓰ-ꓢꓴ ꓔꓯ ꓟꓳꓸ ꓕꓲ ꓣꓳ ꓛꓳꓽ ꓕꓲ ꓣꓳ ꓫꓸ ꓕꓱ ꓡꓯꓽ ꓘꓳ ꓔꓬ ꓕꓯ ꓢꓲ ꓒꓽ ꓬꓰ-ꓢꓴ ꓥ ꓟꓲ ꓞꓹ ꓐꓰ ꓬꓲ ꓪꓽ ꓔꓬ ꓗꓪ ꓠꓶꓽ ꓡ ꓢꓲ ꓠꓬꓲ ꓬꓲ ꓪꓽ ꓐꓰ ꓕꓲ ꓪꓺꓼ ꓙ ꓫꓱꓽ ꓡ ꓡꓳ ꓕꓱ ꓡꓱ ꓐꓯ ꓔ꓿ ꓖꓳ ꓡꓱ ꓠꓬꓲ ꓢꓲ ꓒꓽ ꓬꓰ-ꓢꓴ ꓪꓴ-ꓢ ꓬꓲ ꓟꓸ ꓟꓲ ꓔꓯ ꓣꓳ ꓬꓲ ꓜꓲꓼ ꓐꓰ ꓠ ꓠꓹ ꓓꓴꓽ ꓙꓽ ꓖꓪꓽ ꓠꓬꓲ ꓫꓵꓽ ꓠꓬꓲ ꓫꓸ ꓕꓱ ꓡꓯꓽ ꓘꓳ ꓐꓯ ꓟꓸ ꓡꓯꓽ ꓘꓳ ꓠ ꓠꓬꓲ ꓡꓯꓽ ꓘꓳ ꓧꓪ ꓟꓲ ꓡꓯꓽ ꓘꓳ ꓕꓱ ꓡꓱ ꓬꓰˍ ꓟ ꓕꓱ ꓟ ꓠꓽ ꓠꓲ ꓚꓵ ꓚꓵ ꓐꓯˍ ꓠꓬ ꓪꓴ-ꓢ ꓔꓯ ꓪꓴꓸ ꓓꓴ ꓕꓱˍ ꓟ ꓥꓳ ꓕꓱ ꓡꓱ ꓐꓯ ꓕꓱ ꓡꓱ ꓐꓯ ꓠ ꓗꓹ ꓥꓳ꓿ ꓜꓲꓼ ꓦꓲ ꓗꓪ ꓣꓳ ꓕꓱ ꓡꓱ ꓜꓲꓼ ꓡꓯꓽ ꓘꓳˍ ꓟ ꓕꓱ ꓟ ꓟꓲ ꓪꓴ-ꓢ ꓔꓯ ꓪꓴꓸ ꓓꓴ ꓕꓱˍ ꓟ ꓥꓳ꓿ ꓟꓳ ꓟꓽ ꓞꓲ ꓚꓲ ꓛꓬ ꓦꓲ ꓖꓴ ꓗꓪ ꓔꓬ ꓝꓲ ꓜꓲꓼ ꓓꓴ ꓦꓲ ꓜꓲꓼ ꓙꓲꓹ ꓗꓪ ꓟꓽ ꓥ ꓥ ꓟꓲ ꓙ ꓫꓱꓽˍ ꓥ ꓟꓲ ꓳ ꓒꓬꓽ ꓤ ꓚ ꓥ ꓟꓲ ꓟꓲ ꓬꓰ ꓥ ꓟꓲ ꓣꓳ ꓓꓳꓹ ꓟꓴ ꓟꓴꓽ ꓖꓪ ꓖꓪ ꓥ ꓪꓴ-ꓢ ꓔꓯ ꓫꓱꓸ ꓖꓶ ꓟꓴꓽ ꓖꓪ ꓖꓪ ꓕꓲ ꓣꓳ ꓗꓴꓸ ꓔꓬ ꓥ ꓟꓲ ꓪꓴ-ꓢ ꓟꓸ ꓟꓲ ꓔꓯ ꓟꓴ ꓓꓴꓽ ꓙꓽ ꓠꓬꓲ ꓖꓪ ꓠꓬꓲ ꓫꓵꓽ ꓠꓬꓲ ꓬꓰˍ ꓟ ꓕꓱ ꓟ ꓠꓬ ꓪꓴ-ꓢ ꓔꓯ ꓪꓴꓸ ꓓꓴ ꓕꓱˍ ꓟ ꓥ ꓐꓰ ꓣꓳ ꓕꓱ ꓡꓱ ꓢꓪꓸ ꓟꓶˍ ꓥ꓿ ꓟꓳ ꓖꓳ ꓡꓱ ꓐꓯ ꓠꓬ ꓜꓲꓼ ꓦꓲ ꓗꓪ ꓜꓲꓼ ꓡ ꓟꓽ ꓛꓵ ꓐꓯˍ ꓟ ꓠꓬ ꓟꓽ ꓥ꓿ ꓮ ꓡꓲ ꓕꓲ ꓙꓵꓹ ꓗꓪ ꓟꓲ ꓮ ꓡꓲ ꓕꓲ ꓟꓴꓽ ꓗꓪ ꓥ ꓟꓲ ꓡꓲ ꓛꓲ ꓗꓪ ꓥ ꓟꓲ ꓪꓴ-ꓢ ꓙ ꓖꓴ ꓔꓯ ꓟꓳꓸ ꓓꓴꓽ ꓙˍ ꓟ ꓖꓳ ꓕꓲ ꓙꓵꓹ ꓠꓽ ꓪꓴ-ꓢ ꓔꓯ ꓪꓴꓸ ꓓꓴ ꓕꓱ ꓫꓵꓽ ꓥ ꓐꓰ ꓣꓳ ꓕꓱ ꓡꓱ ꓢꓪꓸ ꓟꓶˍ ꓥ꓿ ꓕꓱ ꓗꓪ ꓬꓲ ꓪꓽ ꓠꓬꓲꓽ ꓫꓵꓸ ꓥ ꓟꓲ ꓬꓰ-ꓢꓴ ꓔꓯ ꓟꓳꓸ ꓙ ꓖꓴ ꓗꓪ ꓙꓲ ꓙꓲ ꓡꓽ ꓡ ꓬꓰ ꓢꓲ ꓠꓬꓲ ꓫꓸ ꓕꓱ ꓡꓯꓽ ꓘꓳˍ ꓕꓯ ꓮ ꓡꓲ ꓐꓯ ꓢꓲ ꓒꓽ ꓬꓰ-ꓢꓴ ꓠꓬ ꓬꓲ ꓪꓽ ꓔꓯ ꓠꓶꓽ ꓡꓺꓳ ꓕꓱ ꓐꓯ ꓥꓳ ꓚꓵ ꓚꓵ ꓥꓳ ꓬꓲꓼ ꓤ ꓠꓬꓲ ꓤ ꓐꓴ ꓟꓳ ꓣꓳ ꓕꓲ ꓟ ꓔꓴˍ ꓗꓷ ꓡꓰ ꓥ ꓟꓲ ꓠꓬꓲ ꓢ ꓪ ꓔꓴˍ ꓗꓷ ꓡꓰ ꓥ ꓟꓲ ꓟꓲ ꓠꓯ ꓗꓪ ꓟ ꓫꓵꓽ ꓪꓴ ꓡ ꓪꓴ ꓔꓯ ꓢꓲ ꓪꓴ-ꓢ ꓟꓸ ꓟꓲ ꓠ ꓠꓬꓲ ꓡꓯꓽ ꓘꓳˍ ꓟ ꓢꓳꓺˍ ꓟ ꓵˍ ꓟ ꓪꓴ-ꓢ ꓔꓯ ꓫꓱꓸ ꓖꓶˍ ꓟ ꓕꓱ ꓡꓱ ꓬꓰˍ ꓕꓯ ꓠꓽ ꓠꓲ ꓮ ꓡꓲ ꓥ ꓟꓲ ꓪꓴ-ꓢ ꓠꓬ ꓣꓳ ꓔꓯ ꓠꓶꓽ ꓡ ꓥꓳ꓾ ꓣꓳ ꓐꓰ ꓕꓲ ꓛꓳ ꓔꓬ ꓡ ꓥꓳ꓾ ꓣꓳ ꓐꓰ ꓕꓲ ꓛꓳ ꓙ ꓫꓱꓽ ꓡ ꓥꓳ ꓐꓯˍ ꓟ ꓔꓯ ꓥ ꓟꓲ ꓕꓱ ꓗꓪ ꓐꓰ ꓣꓳ ꓢꓳ ꓪ ꓓꓻˍ ꓟ ꓥ ꓡꓳ꓿ ꓖꓳ ꓡꓱ ꓥ ꓟꓲ ꓬꓲ ꓓꓽ ꓟ ꓕꓲ ꓫꓵꓽ ꓠꓽ ꓠꓲ ꓬꓲ ꓔꓯ ꓟꓽ ꓢꓷꓸ ꓝꓲ ꓠꓹ ꓟ ꓬꓲ ꓪꓽ ꓟꓬ ꓢꓶꓽ ꓔꓯ ꓟꓽ ꓡꓳꓸ ꓓꓳ ꓡ ꓝꓲ 16 ꓝꓲ ꓗꓪ ꓟꓸ ꓟꓲ ꓬꓲ ꓕꓲ ꓟꓳꓼ ꓠꓽ ꓠꓲ ꓕꓱ ꓟ ꓥꓳ꓿ ꓢꓲ ꓒꓽ ꓬꓰ-ꓢꓴ ꓔꓯ ꓟꓽ ꓢꓷꓸ ꓝꓲ ꓠꓹ ꓟ ꓐꓱ ꓶ ꓬꓲ ꓪꓽ ꓟꓬ ꓢꓶꓽ ꓔꓯ ꓟꓽ ꓡꓳꓸ ꓓꓳ ꓡ ꓝꓲ꓿ ꓬꓲ ꓪꓽ ꓟꓬ ꓢꓶꓽ ꓔꓯ ꓑꓬ ꓡꓰ ꓑꓲꓸ ꓩꓴ ꓗꓷ ꓥ ꓛ ꓡꓰ ꓝꓲˍ ꓥ ꓐꓱ ꓫꓵꓽ ꓟꓳ꓿ ꓟꓬ ꓢꓶꓽ ꓔꓯ ꓑꓲꓸ ꓩꓴ ꓗꓷ ꓟ ꓟꓽ ꓡꓳꓸ ꓓꓳ ꓡ ꓝꓲˍ ꓟ ꓕꓱ ꓟ ꓮꓸ ꓫꓵ ꓑꓶꓸ ꓓꓴ ꓠꓬꓲ ꓥ ꓐꓯˍ ꓟ ꓠꓬ ꓕꓱ ꓗꓪ ꓠꓬ ꓟꓽ ꓐꓯ ꓧꓳꓽ ꓔ꓿ ꓖꓳ ꓡꓱ ꓥ ꓟꓲ ꓖꓳ ꓟ ꓔꓯ ꓣꓳ ꓓꓴꓽ ꓙꓽ ꓖꓪ ꓠꓬꓲ ꓫꓵꓽ ꓠꓬꓲ ꓠꓹ ꓟ ꓥꓳ ꓟꓳ꓿ ꓬꓲ ꓚꓴꓽ ꓒꓯꓹ ꓬꓲ ꓪꓽ ꓠꓬꓲꓽ ꓣꓳ ꓟꓬ ꓢꓶꓽ ꓔꓯ ꓟꓽ ꓡꓳꓸ ꓓꓳ ꓡ ꓝꓲ꓿ ꓬꓰ-ꓢꓴ ꓬꓲ ꓪꓽ ꓐꓰ ꓕꓲ ꓪꓺꓼ ꓙ ꓫꓴꓽ ꓔꓬ꓾ ꓬꓲ ꓪꓽ ꓐꓰ ꓕꓲ ꓪꓺꓼ ꓙꓰ ꓔꓬ꓾ ꓫꓸ ꓪ ꓕꓱ ꓡꓯꓽ ꓘꓳ ꓔꓬ꓾ ꓙ ꓡꓯꓽ ꓘꓳ ꓔꓬ꓿ ꓖꓳ ꓡꓱ ꓥ ꓟꓲ ꓢꓲ ꓒꓽ ꓬꓰ-ꓢꓴ ꓥꓳ ꓐꓰ ꓟꓽ ꓡꓳꓸ ꓓꓳ ꓡ ꓝꓲ꓾ ꓟꓽ ꓡꓳꓸ ꓓꓳ ꓡ ꓙꓳ꓿ ꓟꓳ ꓢꓲ ꓒꓽ ꓬꓰ-ꓢꓴ ꓥꓳ ꓐꓰ ꓟꓽ ꓡꓳꓸ ꓓꓳ ꓡ ꓟ ꓠꓬ ꓬꓲ ꓪꓽ ꓠꓬꓲꓽ ꓣꓳ ꓠꓯꓸ ꓘꓴꓽ ꓗꓪ ꓛ ꓞꓹ ꓟ ꓬꓲ ꓡꓯꓼ ꓟꓽ ꓛꓵ ꓬꓰ ꓫꓵꓽ ꓬꓲ ꓑꓶꓸ ꓙꓳˍ ꓠꓬꓲ ꓥ ꓠꓴ ꓥꓳ ꓐꓰ ꓣꓳ ꓕꓱ ꓡꓱ ꓢꓪꓸ ꓟꓶ ꓓꓻˍ ꓟ ꓥꓳ꓿ ꓐꓯ ꓠꓲꓹ ꓫꓵˍ ꓟ ꓠꓽ ꓠꓲ ꓬꓲ ꓪꓴꓸ ꓕꓲ ꓘꓶꓽ ꓠꓽ ꓠꓲ ꓣꓳ ꓮꓽ ꓢꓳ ꓐꓯ ꓗꓴꓸ ꓙꓰˍ ꓟꓲ ꓕꓲ ꓬꓲ ꓪꓽ ꓠꓬꓲꓽ ꓣꓳ ꓙ ꓫꓱꓽ ꓔꓬ ꓟ ꓖꓳ ꓕꓲ ꓠꓬꓲ ꓠꓽ ꓠꓲ ꓫꓵꓽ ꓠꓬꓲ ꓟ ꓬꓲ ꓪꓴꓸ ꓕꓲ ꓠꓬꓲ ꓮꓽ ꓘꓶꓸ ꓒꓴˍ ꓟ ꓢꓲ ꓒꓽ ꓬꓰ-ꓢꓴ ꓫꓵꓻ ꓢꓯꓸ ꓢꓯꓸ ꓡ ꓟ ꓦꓬꓼ ꓠꓬꓲ ꓟꓲ ꓠꓯ ꓞꓳ ꓤ ꓡꓰ ꓔꓶ ꓔ ꓟ ꓦꓬꓼ ꓠꓬꓲ ꓟꓽ ꓥ꓿ ꓖꓳ ꓟ ꓢꓲ ꓒꓽ ꓬꓰ-ꓢꓴ ꓬꓲ ꓚꓲꓸ ꓛꓬ ꓡꓰ ꓑꓶꓸ ꓡꓰ ꓝꓲˍ ꓟ ꓦꓬꓼ ꓠꓬꓲ ꓥꓳ꓿ ꓖꓳ ꓕꓲ ꓠꓬꓲ ꓗꓪ ꓬꓲ ꓪꓴꓸ ꓟ ꓘꓴ ꓜꓲ ꓞꓳ ꓐꓴ ꓥ ꓡꓰ ꓬꓰˍ ꓐꓯ ꓠꓬ ꓜꓲꓼ ꓓꓴ ꓗꓪ ꓬꓲ ꓪꓽ ꓜꓲꓼ ꓡꓯꓽ ꓘꓳ ꓢꓲ ꓠꓬꓲ ꓝꓲ ꓓꓴ ꓐꓴ ꓡꓰ ꓟꓸ ꓟꓲ ꓟꓸ ꓖꓶ ꓡ ꓟ ꓔꓯ ꓘꓳ ꓣꓴ ꓠ ꓠꓹ ꓢꓳ ꓠꓬꓲ ꓪꓽ ꓘꓴ ꓙ ꓡꓯꓽ ꓘꓳ ꓪꓴ-ꓢ ꓔꓯ ꓫꓱꓸ ꓖꓶ ꓠꓬꓲ ꓕꓱ ꓡꓱ ꓬꓰˍ ꓐꓰ ꓝꓲ ꓓꓴ ꓕꓶꓽ ꓗꓪ ꓣꓳ ꓡꓳꓸ ꓟꓳˍ꓿ ꓖꓳ ꓡꓱ ꓠꓬꓲ ꓖꓳ ꓟ ꓡꓰ ꓐꓰ ꓠꓬꓲꓸ ꓠꓬꓲ ꓣꓳ ꓙꓲ-ꓢꓴ ꓢꓲ ꓤ ꓐꓴ ꓥ ꓟꓲ ꓫꓵꓽ ꓠꓬꓲ ꓟ ꓬꓲ ꓪꓴꓸ ꓕꓲ ꓠꓬꓲ ꓚꓳ ꓛꓲ ꓡ ꓕꓯ ꓜꓲꓼ ꓓꓴ ꓗꓪ ꓣꓳ ꓕꓱ ꓡꓱ ꓜꓲꓼ ꓡꓯꓽ ꓘꓳˍ ꓟ ꓥ ꓪꓽ ꓟꓳ꓿ ꓐꓯ ꓠꓲꓹ ꓫꓵˍ ꓟ ꓠꓽ ꓠꓲ ꓫꓵꓽ ꓠꓬꓲ ꓟ ꓬꓲ ꓪꓴꓸ ꓕꓲ ꓠꓬꓲ ꓠꓽ ꓠꓲ ꓬꓲ ꓙꓵꓹ ꓖꓳ ꓟ ꓠꓬ ꓪꓴ-ꓢ ꓔꓯ ꓖꓶ ꓢꓲ ꓠꓬꓲ ꓪꓴ-ꓢ ꓔꓯ ꓟꓲ ꓓꓳꓽ ꓖꓶ ꓪꓴ-ꓢ ꓔꓯ ꓫꓱꓸ ꓖꓶ ꓠꓹ ꓟ ꓬꓲ ꓙꓵꓹ ꓥꓳ ꓟꓳ꓿ ꓮ ꓡꓲ ꓥ ꓟꓲ ꓜꓲꓼ ꓓꓴ ꓜꓲꓼ ꓦꓲ ꓗꓪ ꓣꓳ ꓙꓰ ꓠꓹ ꓟ ꓣꓳ ꓶꓻ ꓥꓳ ꓐꓯˍ ꓟ ꓔꓯ ꓕꓱ ꓡꓳꓸ ꓟꓳˍ꓿ ꓮ ꓟꓶ ꓬꓲ ꓪꓽ ꓬꓲ ꓚꓴ ꓒꓯꓹ ꓢꓲ ꓒꓽ ꓬꓰ-ꓢꓴ ꓬꓲ ꓚꓴ ꓒꓯꓹ ꓠꓬꓲꓽ ꓣꓳ ꓠꓽ ꓠꓲ ꓞꓲ ꓫꓬꓹ ꓦꓲ ꓗꓪ ꓟꓽ ꓙꓰ ꓙꓰ ꓘꓹ ꓗꓪ ꓕꓱ ꓡꓱ ꓙꓰ ꓗꓷ ꓟ ꓑꓶꓸ ꓓꓴ ꓠꓬꓲ ꓢꓲ ꓒꓽ ꓬꓰ-ꓢꓴ ꓐꓰ ꓫꓸ ꓕꓱ ꓡꓯꓽ ꓘꓳ ꓥ ꓟꓲ ꓙ ꓡꓯꓽ ꓘꓳ ꓥ ꓟꓲ ꓢꓲ ꓒꓽ ꓬꓰ-ꓢꓴ ꓥ ꓟ ꓟꓽ ꓡꓳꓸ ꓓꓳ ꓡ꓿ ꓖꓳ ꓟ ꓑꓶꓸ ꓓꓴ ꓠꓬꓲ ꓥ ꓠꓴ ꓐꓰ ꓣꓳ ꓕꓱ ꓡꓱ ꓢꓳꓸ ꓟꓳˍ ꓥꓳ ꓟꓳ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓪꓽ ꓔꓯ ꓡꓰ ꓐꓯ ꓠꓴ ꓪꓽ ꓕꓲ ꓪꓺꓼ ꓙ ꓫꓵꓽ ꓔꓱꓹˍ ꓕꓯ ꓠꓴ ꓪꓽ ꓕꓲ ꓣꓳ ꓛꓱꓽ ꓕꓲ ꓣꓳ ꓮꓸ ꓫꓵ ꓫꓸ ꓕꓱ ꓡꓯꓽ ꓘꓳ ꓔꓬ ꓡ ꓠꓽ ꓠꓬꓲ ꓥ꓿ ꓠꓴ ꓪꓽ ꓠꓬꓲꓽ ꓣꓳ ꓫꓸ ꓕꓱ ꓡꓯꓽ ꓘꓳ ꓔꓬ ꓟ ꓠꓬ ꓠꓴ ꓪꓽ ꓠꓬꓲꓽ ꓫꓵꓸ ꓠꓴ ꓪꓽ ꓠꓬꓲꓽ ꓣꓳ ꓕꓲ ꓣꓳ ꓛꓱꓽ ꓕꓲ ꓣꓳ ꓐꓯ ꓟꓸ ꓡꓯꓽ ꓘꓳ ꓔꓬ ꓟ ꓠꓬ ꓮ ꓡꓲ ꓫꓵꓽ ꓫꓵꓽ ꓪꓴꓻ ꓕꓲ ꓟ ꓥ꓿ ꓢꓲ ꓒꓽ ꓬꓰ-ꓢꓴ ꓡꓰ ꓠ ꓠꓬꓲ ꓗꓷꓳ꓿ ꓖꓳ ꓕꓯ ꓬꓲ ꓪꓽ ꓠꓬꓲꓽ ꓣꓳ ꓠꓽ ꓠꓲꓹ ꓟ ꓫꓸ ꓫꓸ ꓐꓬ ꓡꓰ ꓬꓰ ꓞꓼ ꓐꓲ ꓙ ꓖꓴ ꓫꓱꓽˍ ꓟ ꓖꓶ ꓦꓰꓼ ꓔꓴ ꓡ ꓦꓰꓼ ꓢꓲ ꓠꓬꓲ ꓠꓴ ꓠꓬ ꓙꓱ-ꓣꓴ-ꓢ-ꓡꓱ ꓗꓪ ꓣꓱꓽ ꓤ ꓟꓳ ꓔꓬ ꓢꓴ ꓕꓲ ꓣꓳ ꓥ ꓠꓬꓲ ꓗꓳ ꓡꓳ ꓡ ꓟ ꓠꓬꓲꓽ ꓢ ꓠꓬꓲ ꓠꓯꓸꓼ ꓗꓪ ꓙꓱ-ꓣꓴ-ꓢ-ꓡꓱ ꓡꓳ ꓒꓱ ꓗꓪ ꓮ ꓡꓲ ꓗꓷ ꓡꓰˍ ꓟ ꓔꓯ ꓠꓴ ꓟꓽ ꓢꓷꓸˍ ꓡ ꓕꓱ ꓡꓱ ꓐꓯˍ ꓥ꓿ ꓬꓲ ꓪꓽ ꓠꓬꓲꓽ ꓣꓳ ꓡꓰ ꓢꓲ ꓒꓽ ꓬꓰ-ꓢꓴ ꓡꓰ ꓢꓲ ꓒꓽ ꓬꓰ-ꓢꓴ ꓡꓰ ꓠꓯ ꓠꓴ ꓪꓽ ꓫꓸ ꓕꓱ ꓡꓯꓽ ꓘꓳˍ ꓟ ꓮꓸ ꓫꓵ ꓕꓲ ꓫꓵꓽ ꓥ ꓐꓯˍ ꓕꓯ ꓢꓲ ꓒꓽ ꓬꓰ-ꓢꓴ ꓬꓲ ꓚꓳ ꓒꓯꓹ ꓠꓬꓲ ꓣꓳ ꓠꓲ ꓮ ꓠꓴ ꓠꓽ ꓡꓳ ꓒꓱ ꓕꓱ ꓕꓲ ꓟ ꓗꓪ ꓞꓳ ꓬꓯꓼ ꓟꓴ ꓡ ꓢꓴ ꓥ꓾ ꓟꓬꓱ ꓠꓬꓲ ꓢꓲ ꓕꓲ ꓗꓪ ꓛꓲ ꓡ ꓢꓴ ꓥ꓿ ꓖꓳ ꓟ ꓑꓶꓸ ꓓꓴ ꓠꓬꓲ ꓮꓽ ꓟꓲ ꓕꓯ ꓫꓵꓻ ꓟꓲ ꓕꓯ ꓗꓳꓸ ꓗꓷ ꓟ ꓠꓬꓲꓽ ꓢ ꓠꓬꓲ ꓗꓪ ꓓꓴꓽ ꓙꓽ ꓟꓶ ꓟꓶˍ ꓐꓰ ꓒꓬꓱꓼ ꓗꓷ ꓟ ꓫꓵꓽ ꓪꓴ ꓔꓯ ꓠꓴ ꓪꓽ ꓠꓴ ꓟꓽ ꓢꓷꓸ ꓠꓬꓲ ꓟꓽ ꓢꓷꓸ ꓡ ꓐꓰ ꓕꓱ ꓡꓱ ꓐꓯ ꓖꓶˍ ꓟ ꓥꓳ ꓟꓳ꓿ ꓝꓸ ꓢꓲ ꓢꓲ ꓒꓽ ꓬꓰ-ꓢꓴ ꓥ ꓟꓲ ꓐꓯꓳ꓿ ꓮꓸ ꓫꓵ ꓒꓬꓱꓼ ꓗꓷˍ ꓡ꓾ ꓮꓸ ꓫꓵ ꓗꓷ ꓡꓰˍ ꓡ꓾ ꓮ ꓡꓲ ꓗꓷ ꓡꓰˍ ꓡ ꓥꓳ ꓐꓯ ꓠꓲꓹ ꓫꓵˍ ꓟ ꓠꓽ ꓠꓲ ꓥꓪ ꓔꓯ ꓐꓯ ꓟꓸ ꓖꓶ ꓡꓯ ꓐꓯ ꓐꓯˍ ꓟ ꓐꓰ ꓘꓳ ꓫꓱ ꓫꓱ ꓥꓳ꓿ ꓠꓴ ꓗꓴꓸ ꓗꓷ ꓟ ꓠꓬꓲꓽ ꓢ ꓠꓬꓲ ꓗꓪ ꓒꓬꓱꓼ ꓗꓷ ꓟ ꓮꓸ ꓫꓵ ꓥ ꓐꓯ ꓐꓯꓳ꓿ ꓖꓳ ꓕꓯ ꓬꓲ ꓪꓽ ꓠꓬꓲꓽ ꓣꓳ ꓗꓪ ꓐꓰ ꓮ ꓡꓲ ꓐꓯ ꓐꓯ ꓟꓸ ꓖꓶˍ ꓟ ꓠꓬ ꓠ-ꓢ-ꓡꓱ ꓢꓴ ꓬꓰ-ꓢꓴ ꓔꓯ ꓐꓯˍ ꓟ ꓥꓳ ꓕꓱ ꓪ ꓐꓯ ꓓꓳ ꓡꓳ꓿ ꓬꓲ ꓪꓽ ꓠꓬꓲꓽ ꓫꓵꓸ ꓫꓸ ꓕꓱ ꓡꓯꓽ ꓘꓳˍ ꓟ ꓙꓱ-ꓣꓴ-ꓢ-ꓡꓱ ꓗꓪ ꓐꓰ ꓓꓳ ꓡ ꓢꓲ ꓠꓬꓲ ꓙ ꓖꓴ ꓗꓪ ꓫꓸ ꓕꓱ ꓡꓯꓽ ꓘꓳˍ ꓟ ꓠꓬ ꓠ-ꓢ-ꓡꓱ ꓢꓴ ꓬꓰ-ꓢꓴ ꓙ ꓖꓴ ꓔꓯ ꓟꓳꓸ ꓐꓯ ꓡꓯꓽ ꓘꓳ ꓔꓬ ꓥ ꓐꓰ ꓐꓯ ꓟꓸ ꓖꓶ ꓓꓳ ꓡꓳ꓿ ꓖꓳ ꓡꓱ ꓠꓬꓲ ꓮꓽ ꓢꓳ ꓥꓪ ꓐꓯ ꓗꓴꓸ ꓙ ꓟ ꓐꓰ ꓕꓲ ꓡꓰ ꓬꓲ ꓪꓽ ꓠꓬꓲꓽ ꓫꓵꓸ ꓕꓲ ꓣꓳ ꓛꓳꓽ ꓕꓲ ꓣꓳ ꓫꓸ ꓕꓱ ꓡꓯꓽ ꓘꓳ ꓢꓲ ꓙ ꓫꓱꓽˍ ꓕꓯ ꓙ ꓫꓱꓽˍ ꓟ ꓗꓪ ꓫꓸ ꓕꓱ ꓡꓯꓽ ꓘꓳˍ ꓟ ꓠꓽ ꓠꓲ ꓠꓱꓸ ꓐꓯꓼ ꓶꓻ ꓡꓯꓼ ꓟꓴ ꓚꓱꓹ ꓥ ꓟꓲ ꓟꓽ ꓥ ꓐꓷˍ꓾ ꓗꓴꓷꓼ ꓫꓵꓽ ꓪꓴꓻ ꓥ ꓟꓲ ꓟꓽ ꓥ ꓐꓷˍ꓾ ꓢꓲ ꓒꓽ ꓬꓰ-ꓢꓴ ꓔꓯ ꓟꓳꓸ ꓕꓲ ꓣꓳ ꓛꓳꓽ ꓕꓲ ꓣꓳ ꓚ ꓟꓸ ꓡꓯꓽ ꓘꓳ ꓐꓯ ꓟꓸ ꓡꓯꓽ ꓘꓳ ꓐ ꓥ ꓐꓷˍ꓿ ꓮ ꓟꓶ ꓕꓲ ꓗꓪ ꓢꓲ ꓒꓽ ꓬꓰ-ꓢꓴ ꓔꓯ ꓐꓯ ꓟꓸ ꓖꓶꓳ꓿ ꓮ ꓡꓲ ꓐꓯ ꓬꓲ ꓠꓽ ꓟꓷꓽ ꓠꓷꓹ ꓝꓸ ꓢꓴ ꓕꓲ ꓣꓳ ꓥ ꓢꓲ ꓕꓱ ꓡꓱ ꓐꓯˍ꓿ ꓢꓲ ꓒꓽ ꓬꓰ-ꓢꓴ ꓔꓯ ꓢꓲ ꓒꓽ ꓬꓰ-ꓢꓴ ꓥꓳ ꓐꓰ ꓟꓽ ꓡꓳꓸ ꓓꓳ ꓡ ꓢꓲ ꓕꓱ ꓡꓱ ꓒ ꓗꓪ ꓬꓲ ꓪꓽ ꓠꓬꓲ ꓫꓵ꓿ ꓖꓳ ꓡꓱ ꓥ ꓟꓲ ꓢꓲ ꓒꓽ ꓬꓰ-ꓢꓴ ꓔꓯ ꓐꓯ ꓟꓸ ꓖꓶˍ ꓟ ꓠꓬ ꓖꓳ ꓕꓲ ꓣꓳ ꓠꓽ ꓟꓷꓽ ꓠꓷꓹ ꓝꓸ ꓢꓴ ꓕꓲ ꓣꓳ ꓥ ꓢꓲ ꓥ꓿ ꓪꓴ-ꓢ ꓐꓰ ꓑ ꓫꓬꓼ ꓐꓴ ꓟꓲꓽ ꓙꓰ ꓗꓪ ꓬꓰˍ ꓟ ꓐꓰ ꓐꓯˍ ꓟ ꓗꓪ ꓪꓽ ꓠꓬꓲˍ ꓟ ꓕꓲ ꓣꓳ ꓥ ꓡꓳ꓿ ꓢꓲ ꓒꓽ ꓬꓰ-ꓢꓴ ꓮꓽ ꓙꓵ ꓢꓷꓸ ꓓ ꓠꓯ꓾ ꓢꓷꓸ ꓓ ꓠꓯ꓾ ꓬꓲ ꓔꓯ ꓟꓳꓸ ꓐꓯ ꓔꓬ ꓟ ꓬꓲ ꓢꓷꓸ ꓔꓬ꓿ ꓖꓳ ꓡꓱ ꓥ ꓟꓲ ꓠꓬ ꓬꓲ ꓥ ꓟ ꓔꓯ ꓟꓳꓸ ꓬꓲ ꓚꓴ ꓒꓯꓹ ꓠꓬꓲ ꓣꓳ ꓟꓽ ꓡꓳꓸ ꓓꓳ ꓡ ꓟ ꓑꓶꓸ ꓓꓴ ꓠꓬꓲ ꓐꓯ ꓟꓸ ꓖꓶ꓾ ꓢꓲ ꓒꓽ ꓬꓰ-ꓢꓴ ꓔꓯ ꓟꓳꓸ ꓐꓯ ꓟꓸ ꓖꓶ ꓫꓵꓽ ꓟꓳ꓿ ꓪꓴ-ꓢ ꓐꓰ ꓑ ꓫꓬꓼ ꓐꓴ ꓟꓲꓽ ꓙꓰ ꓗꓪ ꓬꓰˍ ꓟ ꓐꓰ ꓐꓯˍ ꓟ ꓬꓰˍ ꓟ ꓐꓰ ꓟꓸ ꓟꓲ ꓟꓸ ꓖꓶˍ ꓟ ꓕꓱ ꓟ ꓗꓪ ꓪꓽ ꓠꓬꓲ ꓠꓬꓲˍ ꓡꓰ ꓬꓰ-ꓢꓴ ꓟꓸ ꓖꓶ ꓢꓴ ꓕꓲ ꓣꓳ ꓥ꓿ ꓖꓳ ꓕꓲ ꓣꓳ ꓟ ꓟꓸ ꓟꓲ ꓔꓯ ꓙ ꓖꓴ ꓔꓯ ꓥꓪ ꓠꓴꓽ ꓠꓬꓲꓽ ꓫꓵꓸ ꓫꓸ ꓕꓱ ꓡꓯꓽ ꓘꓳ ꓔꓬ ꓫꓵꓽ ꓥ ꓐꓯˍ ꓟ ꓘꓳ ꓫꓱ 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 ꓥꓳ꓿ ꓝꓮꓲ ꓟꓽ ꓞꓲ ꓐꓯ ꓟꓸ ꓖꓶˍ ꓟ ꓗꓪ ꓔꓲ ꓒ ꓪꓴꓸ ꓓꓴ ꓣꓱꓽ ꓢꓴ ꓐꓴˍ ꓐꓰ ꓢꓲꓽ ꓒ ꓐꓴ ꓡꓰ ꓫꓵꓻ ꓝꓴꓲ ꓐꓯ ꓞꓰꓹ ꓗꓷ ꓢꓲ ꓬꓲ ꓔꓯ ꓠꓬ ꓕꓯꓼ ꓔꓶ ꓗꓷꓳ꓿ ꓟꓳ ꓓꓽ ꓗꓪ ꓢꓲꓽ ꓒ ꓐꓴˍ ꓐꓰ ꓪꓴꓸ ꓓꓴ ꓣꓱꓽ ꓢꓴ ꓐꓴ ꓡꓰ ꓖꓳ ꓕꓲ ꓣꓳ ꓮꓽ ꓢꓳ ꓟꓷꓽ ꓠꓷꓹ ꓝꓸ ꓢꓴ ꓪꓴ-ꓢ ꓐꓰ ꓑ ꓫꓬꓼ ꓐꓴ ꓟꓲꓽ ꓙꓰ ꓗꓪ ꓬꓰˍ ꓟ ꓐꓰ ꓐꓯˍ ꓟ ꓗꓪ ꓪꓽ ꓠꓬꓲ ꓠꓬꓲ ꓐꓯ ꓢꓴ ꓟꓸ ꓖꓶ ꓢꓴ ꓖꓳ ꓕꓲ ꓣꓳ ꓔꓯ ꓔꓲ ꓒ ꓪꓴꓸ ꓓꓴ ꓣꓱꓽ ꓢꓴ ꓐꓴˍ ꓐꓰ ꓢꓲꓽ ꓒ ꓐꓴ ꓡꓰ ꓬꓲ ꓔꓯ ꓫꓵꓻ ꓝꓴꓲ ꓐꓯ ꓞꓷꓹ ꓗꓷ ꓢꓲ ꓠꓬꓲ ꓝꓴꓲ ꓟꓽ ꓙꓳ ꓥ ꓟꓲ ꓫꓵꓻ ꓝꓴꓲ ꓐꓯ ꓞꓰꓹ ꓗꓷ ꓢꓲ ꓠꓬꓲ ꓬꓲ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓝꓸ ꓢꓲ ꓠꓬ ꓡꓰ ꓐꓯ ꓖꓳ ꓕꓲ ꓣꓳ ꓠꓽ ꓬꓲ-ꓢꓷ-ꓡꓰ ꓔꓯ ꓫꓴꓹ ꓣꓴ ꓢꓴ ꓥ ꓡꓳ ꓐꓰ ꓥꓪ ꓠꓴꓽ ꓥꓳ ꓡꓳꓸ ꓗꓷˍ ꓟ ꓥꓳ ꓕꓳ ꓗꓪ ꓕꓱ ꓐꓯ ꓥ꓿ ꓖꓳ ꓕꓲ ꓣꓳ ꓢꓲ ꓒꓽ ꓬꓰ-ꓢꓴ ꓖꓳ ꓕꓲ ꓣꓳ ꓔꓯ ꓠꓽ ꓠꓲ ꓥꓪ ꓠꓴꓽ ꓠꓽ ꓫꓴꓹ ꓣꓴ ꓖꓶ ꓡ ꓢꓴ ꓥ ꓡꓳ ꓐꓰ ꓥꓳ ꓡꓳꓸ ꓗꓷ ꓟ ꓥ ꓡꓳ꓿ ꓬꓲ ꓪꓽ ꓠꓬ ꓢꓲ ꓒꓽ ꓬꓰ-ꓢꓴ ꓔꓯ ꓬꓲ ꓓꓽ ꓟ ꓕꓱ ꓡꓱ ꓥꓳ ꓡꓳꓸ ꓗꓷ ꓐꓷ ꓐꓯ ꓠꓲꓹ ꓫꓵˍ ꓟ ꓠꓽ ꓠꓲ ꓖꓳ ꓕꓯ ꓦꓬꓼ ꓠꓬꓲ ꓗꓪ ꓬꓲ-ꓢꓷ-ꓡꓰ ꓐꓴ ꓑ ꓫꓵꓽ ꓐꓴ ꓠꓽ ꓠꓲ ꓣꓳ-ꓟ ꓡꓰ ꓙꓵꓽ ꓔꓬ ꓟ ꓡꓯꓼ ꓒꓯꓹ ꓗꓪ ꓔꓬ ꓫꓵꓽ ꓥꓳ꓿ ꓐꓯ ꓠꓲꓹ ꓫꓵˍ ꓟ ꓠꓬ ꓣꓳ-ꓟ ꓡꓰ ꓙꓵꓽ ꓔꓬ ꓟ ꓠꓯꓸ ꓘꓳ ꓗꓪ ꓐꓰ ꓡꓲ ꓙꓰ ꓟꓶ ꓠꓲꓹ ꓫꓵ ꓫꓵꓽ ꓥꓳ꓿ ꓔꓬ ꓠꓲꓹ ꓟꓽ ꓫꓵˍ ꓟ ꓥꓳ꓿ ꓟꓳ ꓖꓳ ꓡꓱ ꓠꓬ ꓘꓶꓽ ꓫꓵꓽ ꓡꓳ ꓦꓬꓼ ꓠꓬꓲ ꓗꓪ ꓬꓲ-ꓢꓷ-ꓡꓰ ꓐꓴ ꓬꓲ-ꓙꓲ ꓡꓯꓼ ꓒꓯꓹ ꓗꓪ ꓔꓬ ꓗꓸ ꓕꓯ ꓬꓲ-ꓙꓲ ꓡꓯꓼ ꓒꓯꓹ ꓗꓪ ꓐꓰ ꓚꓱꓹ ꓓꓳ ꓖꓶ ꓗꓷ ꓡ ꓟ ꓡꓰ ꓐꓰ ꓮ ꓟꓶ ꓢꓲ ꓒꓽ ꓬꓰ-ꓢꓴ ꓔꓯ ꓥ ꓟꓲ ꓬꓲ ꓪꓽ ꓔꓯ ꓣꓳ-ꓟ ꓡꓯꓼ ꓒꓯꓹ ꓗꓪ ꓐꓰ ꓚꓱꓹ ꓓꓳ ꓖꓶ ꓡ ꓢꓴ ꓥ ꓡꓳ ꓐꓰ ꓕꓱ ꓡꓱ ꓥꓳ ꓡꓳꓸ ꓗꓷ ꓐꓷˍ ꓟꓳ꓿ ꓐꓯ ꓠꓲꓹ ꓫꓵˍ ꓟ ꓠꓽ ꓠꓲ ꓪꓴ-ꓢ ꓥ ꓟ ꓢꓲ ꓒꓽ ꓬꓰ-ꓢꓴ ꓔꓯ ꓟꓳ-ꓫꓲ ꓡꓰ ꓐꓰ ꓬꓲ-ꓢꓷ-ꓡꓰ ꓐꓴ ꓔꓯ ꓬꓲ-ꓙꓲ ꓟꓴꓽ ꓗꓪ ꓐꓰ ꓚꓱꓹ ꓓꓳ ꓖꓶ ꓡ ꓢꓴ ꓥꓳ ꓐꓰ ꓧꓳꓽ ꓪꓴꓸ ꓟꓴ ꓢꓴ ꓕꓲ ꓣꓳ ꓕꓲ ꓙꓶꓻ ꓗꓪ ꓕꓲ ꓛꓽ ꓢꓲ ꓠꓲ ꓕꓱ ꓡꓱ ꓥꓳ ꓡꓳꓸ ꓗꓷ ꓐꓷˍ꓿ ꓖꓳ ꓟ ꓑꓶꓸ ꓡ ꓡꓰ ꓐꓯ ꓖꓳ ꓟ ꓡꓰ ꓟꓽ ꓞꓲ ꓣꓳ ꓕꓱ ꓟꓬ ꓫꓵꓽ ꓗꓷ ꓡꓰˍ ꓟ ꓗꓸ ꓠꓯ ꓮ ꓟꓶ ꓠꓬ ꓢ ꓠꓬꓲ ꓙꓳˍ ꓡꓳ꓿ ꓬꓲ ꓓꓽ ꓟ ꓥꓳ ꓡꓳꓸ ꓔꓬ ꓫꓵꓽ ꓮ ꓡꓲ ꓥ ꓟꓲ ꓟꓲ-ꓢ-ꓬ ꓕꓱ ꓕꓲ ꓣꓳ ꓠꓬ ꓥꓪ ꓠꓴꓽ ꓔꓯ ꓣꓳ-ꓟ ꓑ ꓫꓵꓽ ꓣꓳ-ꓟ ꓡꓰ ꓙꓵꓽ ꓔꓬ ꓟ ꓪ ꓔꓲ ꓡꓰ ꓙꓵꓽ ꓔꓬ ꓟ ꓗꓪ ꓐꓰ ꓥꓪ ꓔꓯ ꓫꓵꓽ ꓥꓪ ꓠꓴꓽ ꓔꓯ ꓫꓴꓹ ꓣꓴ ꓖꓶ ꓡ ꓥꓳ꓿ ꓥꓪ ꓠꓴꓽ ꓚꓲ ꓛꓬ ꓗꓴꓷꓼ ꓚꓲ ꓛꓬ ꓪ ꓔꓲ ꓔꓶ ꓖꓶ ꓡ ꓥꓳ ꓕꓱ ꓡꓱ ꓐꓰ ꓬꓲ ꓪꓽ ꓥꓳ ꓡꓳꓸ ꓗꓷ ꓐꓷˍ꓿ ꓖꓳ ꓡꓱ ꓥ ꓟꓲ ꓬꓲ ꓪꓽ ꓥꓳ ꓡꓳꓸ ꓗꓷ ꓟ ꓠꓬ ꓡꓰ ꓗꓷ ꓡꓰ ꓪꓯ꓿ ꓗꓷ ꓛꓲ ꓓꓰ ꓗꓪ ꓬꓲꓻ ꓙꓰ ꓧꓳꓽ ꓧꓪ ꓕꓯ ꓟꓶꓽ ꓬꓰˍ ꓟ ꓡꓰ ꓐꓰ ꓞꓼ ꓪꓰ ꓟꓶꓽ ꓣꓳ ꓬꓲ ꓓꓽ ꓟ ꓥꓳ ꓡꓳꓸ ꓗꓷˍ ꓟꓲ ꓥꓳ ꓡꓳꓸ ꓗꓷˍ ꓟ ꓡꓰ ꓐꓰ ꓟꓽ ꓒꓲꓼ ꓡꓳ꓿ ꓮ ꓡꓲ ꓬꓰ ꓗꓷ ꓪꓯ꓿ ꓪꓴꓸ ꓓꓴ ꓣꓱꓽ ꓢꓴ ꓐꓴ ꓡꓰ ꓢꓲ ꓒꓽ ꓐꓴ ꓡꓰ ꓫꓵꓻ ꓝꓴꓲ ꓐꓯ ꓞꓰꓽ ꓗꓷ ꓢꓲ ꓕꓯ ꓔꓶꓸ ꓗꓷ ꓔꓴꓸ ꓗꓷ ꓟ ꓡꓰ ꓢ ꓠꓬꓲ ꓙꓳ ꓡꓳ꓿ ꓫꓵꓻ ꓗꓷ ꓟ ꓡꓰ ꓢ ꓠꓬꓲ ꓙꓳ ꓡꓳ꓿ ꓬꓲ ꓓꓽ ꓟ ꓥꓳ ꓡꓳꓸ ꓔꓬ ꓫꓵꓽ ꓥꓳ ꓡꓳꓸ ꓗꓷ ꓟ ꓡꓰ ꓐꓰ ꓟꓽ ꓒꓬꓱꓼ ꓡ꓿ ꓖꓳ ꓟ ꓑꓶꓸ ꓓꓴ ꓠꓲ ꓢꓲ ꓒꓽ ꓬꓰ-ꓢꓴ ꓡꓰ ꓠꓴ ꓪꓽ ꓠꓬꓲꓽ ꓫꓵꓸ ꓫꓸ ꓕꓱ ꓡꓯꓽ ꓘꓳˍ ꓟ ꓠꓬ ꓕꓲ ꓣꓳ ꓛꓳꓽ ꓕꓲ ꓣꓳ ꓮꓸ ꓫꓵ ꓫꓸ ꓕꓱ ꓡꓯꓽ ꓘꓳˍ ꓥ ꓐꓯˍ ꓕꓯ ꓮꓸ ꓫꓵ ꓗꓷ ꓡꓰˍ ꓡ ꓐꓰ ꓠ ꓠꓬꓲˍ ꓕꓯ ꓬꓲ ꓪꓽ ꓠꓬ ꓞꓼ ꓐꓰ ꓬꓲ ꓪꓽ ꓒꓬꓱꓽ ꓥ ꓟꓲ ꓑꓶꓸ ꓡꓰ ꓠꓲꓹ ꓟ ꓥ ꓟꓲ ꓫꓸ ꓡꓰ ꓦꓲ ꓡ ꓢꓲ ꓠꓬꓲ ꓐꓯ ꓟꓸ ꓖꓶˍ ꓡꓳ ꓐꓯˍ ꓟ ꓠꓯ ꓬꓲ ꓓꓽ ꓟ ꓮꓽ ꓘꓶꓸ ꓥꓳ ꓡꓳꓸ ꓗꓷ ꓥ ꓟꓲ ꓥꓳ ꓡꓳꓸ ꓗꓷˍ ꓟ ꓡꓰ ꓐꓰ ꓟꓽ ꓒꓬꓱꓼ ꓡ ꓕꓯ ꓠꓲꓹ ꓟ ꓫꓸ ꓟꓬ ꓡꓰˍ ꓟ ꓕꓱ ꓕꓱ ꓡꓱ ꓡꓳꓸ ꓟꓳˍ ꓥꓳ ꓟꓳ꓿ ꓣꓳ ꓥ ꓟꓲ ꓕꓲ ꓫꓵꓽ ꓫꓵꓽ ꓗꓪ ꓬꓲ ꓓꓽ ꓟ ꓮꓽ ꓘꓶꓸ ꓥꓳ ꓡꓳꓸ ꓔ ꓥ ꓟꓲ ꓕꓲ ꓧꓪꓹ ꓧꓪ ꓥꓳ ꓡꓳꓸ ꓗꓷˍ ꓟ ꓟꓽ ꓒꓬꓱꓼ ꓡ ꓕꓯ ꓠꓲꓹ ꓟ ꓫꓸ ꓟ ꓠꓲꓹ ꓟ ꓫꓸ ꓟꓬ ꓡꓰ ꓢꓲ ꓠꓬꓲ ꓠꓻ ꓒꓳꓹ ꓡ ꓟ ꓕꓱ ꓡꓱ ꓥ ꓟꓲ ꓞꓳ ꓟꓶ ꓗꓷ ꓡꓰˍ ꓟ ꓟꓲ ꓟꓶ ꓡꓰˍ ꓟ ꓥ ꓟꓲ ꓕꓱ ꓡꓱ ꓙꓳ ꓗꓪ ꓥꓳ꓿ ꓟꓳ ꓖꓳ ꓟ ꓡꓰ ꓐꓰ ꓥ ꓐꓷ ꓐꓯˍ ꓟ ꓔꓯ ꓕꓱ ꓗꓪ ꓕꓱ ꓡꓱ ꓡꓳꓸ ꓟꓳˍ꓿ ꓝꓮꓲ ꓥꓪ ꓠꓴꓽ ꓗꓪ ꓟ ꓜ ꓟꓶ ꓜ ꓕꓲ ꓐꓴ ꓡꓰ ꓕꓱ ꓡꓱ ꓐꓯˍ꓾ ꓥꓪ ꓠꓴꓽ ꓔꓯ ꓓꓴꓽ ꓙꓽ ꓟꓶ ꓡꓰ ꓝꓲˍ ꓢꓰꓽ ꓡꓳ ꓙꓳ꓿ ꓬꓲ ꓪꓽ ꓮꓽ ꓘꓶꓸ ꓓꓴꓽ ꓙꓽ ꓟꓶ ꓔꓬ꓿ ꓟꓲ-ꓢ-ꓬ ꓕꓱ ꓕꓲ ꓣꓳ ꓟ ꓠꓬ ꓥꓪ ꓠꓴꓽ ꓔꓯ ꓚꓱꓹ ꓓꓳ ꓖꓶ ꓡ ꓥꓳ꓾ ꓣꓳ ꓟ ꓪ ꓔꓲ ꓡꓯꓼ ꓒꓯꓹ ꓗꓪ ꓐꓰ ꓚꓱꓹ ꓓꓳ ꓖꓶ ꓡ ꓥꓳ ꓐꓰ ꓬꓲ ꓓꓽ ꓟ ꓥꓳ ꓡꓳꓸ ꓔꓬ ꓟ ꓗꓪ ꓥꓳ ꓡꓳꓸ ꓟ ꓡꓰ ꓟꓽ ꓒꓲꓼ ꓡꓳ꓿ ꓝꓮꓲ ꓓꓴꓽ ꓙꓽ ꓟꓶ ꓓꓴ ꓕꓲ ꓫꓵꓽ ꓥ ꓟꓲ ꓙꓳˍ ꓢꓲ ꓬꓲ ꓪꓽ ꓗꓳ ꓡꓳ ꓗꓪ ꓟ ꓜ ꓟꓶ ꓜ ꓕꓲ ꓐꓴ ꓮ ꓡꓲ ꓬꓰ ꓬꓲ ꓪꓽ ꓠꓬ ꓠꓬꓲꓸ ꓠꓬꓲ ꓠꓯꓼ ꓡꓯꓼ ꓜꓴ ꓗꓪ ꓙꓰ ꓗꓷꓳ꓿ ꓫꓵꓽ ꓠꓬꓲ ꓟ ꓬꓲ ꓪꓴꓸ ꓕꓲ ꓠꓬꓲ ꓠꓯꓼ ꓡꓯꓼ ꓗꓪ ꓬꓲ ꓪꓽ ꓗꓳ ꓡꓳ ꓗꓪ ꓐꓰ ꓜꓽ ꓟꓽ ꓜꓽ ꓕꓱ ꓐꓱ ꓠꓬ ꓢꓲ ꓒꓽ ꓬꓰ-ꓢꓴ ꓔꓯ ꓔꓴ ꓠꓹ ꓟ ꓡꓯꓼ ꓜꓴ ꓗꓪ ꓙꓰ ꓗꓷꓳ ꓙꓳ꓿ ꓙꓰ ꓗꓷ ꓥ ꓟꓲ ꓢꓲ ꓒꓽ ꓬꓰ-ꓢꓴ ꓬꓲ ꓫꓵꓻ ꓟꓳ ꓔꓯ ꓟꓽ ꓟꓳ ꓠꓬꓲ ꓬꓲ ꓪꓽ ꓠꓬ ꓚꓱꓹ ꓬꓲꓼ ꓡ ꓢꓲ ꓠꓬꓲ ꓟꓴ ꓗꓪ ꓝꓲ ꓓꓴ ꓡꓰ ꓕꓱ ꓡꓱ ꓐꓯ ꓬꓲ ꓢꓯꓸ ꓔꓬ ꓡꓳ ꓐꓯˍ ꓟ ꓦ ꓐꓬꓱꓽ ꓗꓪ ꓠꓴꓽ ꓟꓳꓻ ꓗꓷꓳ ꓐꓰ ꓐꓯ ꓖꓶ ꓡ ꓡꓳ ꓙꓳ꓿ ꓟꓶ ꓜꓽ ꓟꓶ ꓜꓽ ꓐꓴ ꓢꓲ ꓒꓽ ꓬꓰ-ꓢꓴ ꓔꓯ ꓔꓴ ꓔ ꓟ ꓡꓯꓼ ꓜꓴ ꓗꓪ ꓔꓷꓹ ꓔꓷꓹ ꓙꓰ ꓢꓲ ꓛꓳꓽ ꓡꓳꓸ ꓠꓬꓲ ꓗꓷ ꓠꓬ ꓢꓲ ꓒꓽ ꓬꓰ-ꓢꓴ ꓬꓲ ꓫꓵꓻ ꓟꓳ ꓬꓲ ꓗꓳ ꓓꓱꓽ ꓔꓯ ꓟꓽ ꓡꓳꓸ ꓟꓳ ꓓꓳ ꓡ꓾ ꓟꓽ ꓡꓳꓸ ꓟꓳ ꓟꓽ ꓙꓳ꓿ ꓞꓼ ꓐꓰ ꓟꓴꓽ ꓗꓪ ꓝꓲ ꓓꓴ ꓡꓰ ꓳ ꓬꓲ ꓕ ꓟꓽ ꓔꓬꓳ꓿ ꓬꓲ ꓠꓬ ꓢꓯꓸ ꓬꓲꓼ ꓙꓰꓳ ꓐꓰ ꓐꓯ ꓖꓶ ꓡ ꓟ ꓦ ꓐꓬꓱꓽ ꓥꓪ ꓠꓴꓽ ꓟꓳꓻ ꓡꓰꓳ ꓐꓰ ꓮꓽ ꓢꓳ ꓜꓽ ꓟꓶ ꓜꓽ ꓐꓴ ꓡꓰ ꓔꓷꓹ ꓬꓯꓼ ꓡ ꓢꓲ ꓠꓬꓲ ꓡꓳ ꓒꓱ ꓗꓪ ꓔꓬ ꓢꓲ ꓢꓲ ꓒꓽ ꓬꓰ-ꓢꓴ ꓬꓲ ꓚꓴꓽ ꓒꓯꓹ ꓐꓴ ꓔꓯ ꓐꓯ ꓟꓸ ꓖꓶꓳ꓿ ꓢꓲ ꓒꓽ ꓬꓲ ꓚꓴꓽ ꓒꓯꓹ ꓐꓴ ꓥ ꓟꓬ ꓡꓰ ꓗ ꓡꓰ ꓓꓴꓽ ꓙꓽ ꓟꓶ ꓡꓰꓳ꓿ ꓓꓴꓽ ꓙꓽ ꓟꓶ ꓓꓴ꓾ ꓓꓴꓽ ꓙꓽ ꓟꓶ ꓓꓴ ꓕꓲ ꓫꓵꓽ ꓗꓸ ꓠꓲꓹ ꓕꓲ ꓫꓵꓽ꓾ ꓕꓲ ꓫꓵꓽ ꓗꓸ ꓠꓲꓹ ꓕꓲ ꓫꓵꓽ꓾ ꓕꓲ ꓟ ꓗꓸ ꓠꓲꓹ ꓕꓲ ꓟ ꓬꓲ ꓪꓽ ꓕꓱ ꓡꓱ ꓔꓳꓹ ꓜꓳꓽ ꓟꓶˍ ꓟ ꓔꓯ ꓣꓳ ꓕꓱ ꓡꓱ ꓡꓳꓸ ꓟꓴˍ ꓟꓳ꓿ ꓖꓳ ꓕꓯ ꓥꓪ ꓠꓴꓽ ꓚꓴꓽ ꓒꓯꓹ ꓐꓴ ꓕꓲ ꓐꓱ ꓠꓬ ꓡꓱꓼ ꓜꓴ ꓗꓪ ꓔꓷꓹ ꓙꓰ ꓢꓲ ꓠꓬꓲ ꓔꓱꓹ ꓠꓬꓲ ꓗꓷ ꓠꓬ ꓣꓳ ꓜꓽ ꓟꓶ ꓜꓽ ꓐꓴ ꓐꓯˍ ꓟ ꓡꓰ ꓐꓰ ꓡꓳꓸ ꓟꓴˍ ꓡꓳ꓿ ꓜꓽ ꓟꓶ ꓜꓽ ꓐꓴ ꓐꓯˍ ꓟ ꓔꓯ ꓐꓯ ꓘꓶꓽ ꓔꓯ ꓮꓽ ꓘꓶꓸ ꓟꓽ ꓙꓵꓻ ꓛꓬ ꓟꓳ ꓖꓳ ꓕꓯ ꓦꓬꓼ ꓠꓬꓲ ꓗꓪ ꓖꓶ ꓠꓲ ꓟꓳ ꓖꓳ ꓡꓱ ꓠꓬꓲ ꓚꓵ ꓚꓵ ꓖꓶˍ ꓡ ꓐꓰ ꓓꓴꓽ ꓙꓽ ꓠꓬꓲ ꓢꓲ ꓠꓬꓲ ꓡꓯꓼ ꓜꓴ ꓗꓪ ꓔꓷꓹ ꓙꓰˍ ꓠꓬ ꓚꓵ ꓚꓵ ꓜꓽ ꓟꓶ ꓜꓽ ꓐꓴ ꓐꓯˍ ꓟ ꓡꓰ ꓐꓰ ꓡꓯꓼ ꓜꓴ ꓗꓪ ꓢꓲ ꓒꓽ ꓬꓰ-ꓢꓴ ꓔꓯ ꓡꓱ ꓪ ꓟꓽ ꓡꓳꓸ ꓟꓴ꓿ ꓮꓽ ꓘꓶꓸ ꓓꓴꓽ ꓙꓽ ꓮ ꓡꓲ ꓔꓬ ꓐꓷ ꓮ ꓐꓶ ꓮ ꓡꓲ ꓕꓲ ꓫꓵꓽˍ ꓟꓲ ꓓꓴꓽ ꓙꓽ ꓟꓶ ꓓꓴˍ ꓓꓰꓽ ꓥꓳ ꓟꓳ꓿ ꓮꓽ ꓢꓳ ꓐꓯ ꓗꓳ ꓙ ꓐꓰ ꓕꓲ ꓡꓰ ꓧꓳꓽ ꓪꓴꓸ ꓟꓴ ꓢꓴ ꓓꓽ ꓟ ꓕꓲ ꓣꓳˍ ꓡꓰ ꓐꓰ ꓪꓽ ꓥꓳ ꓡꓳꓸ ꓗꓷ ꓥ ꓟꓲ ꓟꓽ ꓒꓬꓱꓼ ꓡ ꓗꓷ꓿ ꓮ ꓟꓶ ꓫꓵꓻ ꓟ ꓗꓪ ꓐꓰ ꓢ ꓠꓬꓲ ꓡꓳꓹ ꓔꓯ ꓡꓳꓸ ꓠꓬꓲ ꓗꓷ ꓠꓬ ꓬꓲ ꓫꓵꓻ ꓟꓳ ꓟ ꓟꓽ ꓙꓳˍ ꓗꓷ ꓡꓰ ꓔꓬ꓿ ꓟꓴꓽ ꓗꓪ ꓝꓲ ꓓꓴ ꓐꓴ ꓠꓲ ꓥ ꓟꓲ ꓬꓲ ꓕ ꓟꓽ ꓔꓬ ꓟ ꓬꓲ ꓠꓽ ꓢꓯꓸ ꓬꓲꓼ ꓙꓳ ꓟ ꓬꓲ ꓢꓯꓸ ꓔꓬ ꓡꓳ ꓕꓱ ꓡꓱ ꓐꓯ ꓮ ꓐꓶ ꓓꓴꓽ ꓙꓽ ꓟꓶ ꓓꓴ ꓓꓰꓽ ꓥꓳ꓿ ꓮ ꓡꓲ ꓡꓰ ꓓꓴꓽ ꓙꓽ ꓟꓽ ꓠ ꓡꓰˍ ꓟ ꓗꓷ ꓡꓰˍ ꓟ ꓕꓲ ꓔꓳ ꓗꓪ ꓕꓱ ꓡꓱ ꓥꓳ꓿ ꓟꓳ ꓕꓱ ꓗꓪ ꓬꓲ ꓪꓽ ꓥꓳ ꓢꓲ ꓒꓽ ꓬꓰ-ꓢꓴ ꓔꓯ ꓥꓳ ꓡꓳꓸˍ ꓟ ꓟꓲ ꓥꓳ ꓡꓳꓸ ꓛꓬꓻ ꓡꓰˍ ꓟ ꓕꓲ ꓕꓳ ꓥ꓿ ꓟꓳ ꓢꓲ ꓒꓽ ꓬꓰ-ꓢꓴ ꓠꓬ ꓪꓴ-ꓢ ꓥ ꓡ ꓐꓯˍ ꓟꓲ ꓧꓪ ꓗꓴꓸ ꓓꓵ ꓕꓲ ꓒꓳꓹ ꓗꓪ ꓬꓲ ꓪꓽ ꓔꓯ ꓠꓬꓲꓸ ꓝꓲˍ ꓟ ꓗꓪ ꓐꓰ ꓡꓲꓹ ꓙꓰ ꓟꓶ ꓠꓹ ꓟ ꓗꓪ ꓧꓳꓽ ꓪꓴꓸ ꓟꓴ ꓢꓴ ꓕꓲ ꓣꓳ ꓡꓰ ꓬꓲ ꓪꓽ ꓥꓳ ꓡꓳꓸ ꓗꓷˍ ꓟ ꓥꓳ꓿ ꓣꓳ ꓠꓬ ꓖꓳ ꓕꓲ ꓙꓶꓻ ꓗꓪ ꓘꓱꓻ ꓙꓰ ꓢꓲ ꓠꓬꓲ ꓢ ꓖꓪ ꓟ ꓔꓯ ꓥꓳ ꓡꓳꓸ ꓠ ꓗꓹ꓿ ꓢꓲ ꓒꓽ ꓬꓰ-ꓢꓴ ꓠꓬ ꓣꓳ ꓟ ꓡꓯꓼ ꓒꓯꓹ ꓗꓪ ꓐꓰ ꓡꓲꓹ ꓙꓰ ꓟꓶ ꓠꓹ ꓟ ꓬꓰ ꓟꓽ ꓐ ꓡ꓿ ꓟꓽ ꓥ ꓬꓰ ꓐ ꓡꓳ꓿ ꓬꓰ ꓐ ꓡ꓿ ꓖꓳ ꓡꓱ ꓟꓲ ꓢꓲ ꓒꓽ ꓬꓰ-ꓢꓴ ꓠꓬ ꓢꓷꓸ ꓣꓳ ꓟ ꓡꓯꓼ ꓒꓯꓹ ꓗꓪ ꓐꓰ ꓡꓲꓹ ꓙꓰ ꓟꓶˍ ꓟ ꓕꓯ ꓢꓲ ꓠꓲꓽ ꓪ ꓔꓲ ꓢ-ꓓꓯ ꓡꓯꓼ ꓒꓯꓹ ꓗꓪ ꓐꓰ ꓡꓲꓹ ꓙꓰ ꓟꓶ ꓠꓹ ꓟ ꓖꓳ ꓟ ꓪ ꓜꓲ ꓣꓴ ꓚꓬ ꓥ ꓐꓯ ꓐꓴ ꓔꓯ ꓢꓲ ꓒꓽ ꓬꓰ-ꓢꓴ ꓠꓬ ꓢꓷꓸ꓿ ꓟꓲ ꓠꓯ ꓞꓳ ꓤ ꓬꓲ ꓚꓴ ꓒꓯꓹ ꓠꓬꓲ ꓣꓳ ꓠꓬ ꓖꓳ ꓟ ꓔꓯ ꓟꓽ ꓢꓷ꓾ ꓢ ꓖꓪ ꓟ ꓔꓯ ꓟꓽ ꓡꓳ꓾ ꓠꓯ ꓘꓶꓽ ꓛꓲ ꓟ ꓔꓯ ꓬꓲ ꓪꓽ ꓡꓳ ꓫꓵ꓿ ꓥ ꓠꓯ ꓘꓶꓽ ꓛꓲ ꓫꓸ ꓓꓴ ꓔꓳꓹ ꓜꓳꓽ ꓟ ꓔꓯ ꓡꓰ ꓬꓲ ꓪꓽ ꓡꓳ ꓢꓲ ꓠꓬꓲ ꓢ ꓖꓪ ꓛꓬꓽ ꓟ ꓔꓳꓹ ꓣꓴ ꓐꓱꓽ ꓗꓪ ꓓꓴꓽ ꓙꓰ ꓠ ꓗꓹ ꓟ ꓔꓯ ꓟꓳꓸ ꓠꓬ ꓬꓲ ꓪꓽ ꓟꓽ ꓡꓳ ꓗꓷ ꓐꓷ꓿ ꓟꓳ ꓕꓱ ꓟ ꓔꓯ ꓣꓳ ꓕꓱ ꓡꓱ ꓡꓳꓸ ꓟꓳˍ ꓥꓳ꓿ ꓣꓳ ꓟꓲ ꓠꓯ ꓞꓳ ꓤ ꓐꓴ ꓠꓬ ꓬꓲ ꓫꓱꓹ ꓠꓽ ꓠꓲ ꓣꓳ ꓠꓯ ꓘꓶꓽ ꓛꓲ ꓗꓪ ꓫꓸ ꓓꓴ ꓟꓶ ꓓꓴ ꓔꓳꓹ ꓜꓳꓽ ꓟ ꓔꓯ ꓡꓰ ꓡꓳꓸ꓿ ꓢ ꓖꓪ ꓢ ꓖꓪ ꓟ ꓢꓲ ꓒꓽ ꓬꓰ-ꓢꓴ ꓝꓮꓲ ꓠꓬꓲꓽ ꓧꓪꓹ ꓕꓲ ꓧꓪꓹ ꓬꓲꓼ ꓡ ꓕꓯ ꓥ ꓛꓬꓽ ꓟ ꓔꓳꓹ ꓣꓴ ꓐꓱꓽ ꓗꓪ ꓡꓳ ꓧꓳꓽ ꓗꓷ ꓟ ꓗꓪ ꓗꓪ ꓓꓴꓽ ꓙꓰ ꓠꓹ ꓟ ꓟꓽ ꓓꓴꓽ ꓙꓰ ꓠꓹ ꓟ ꓔꓯ ꓟꓳꓸ ꓠꓬ ꓠꓲ ꓮꓽ ꓘꓶꓸ ꓟꓽ ꓡꓳ꓿ ꓕꓱ ꓟ ꓠꓬ ꓣꓳ ꓟꓲ ꓠꓯ ꓞꓳ ꓤ ꓬꓲ ꓫꓱꓹ ꓕꓱ ꓡꓱ ꓥꓳ꓿ ꓟꓳ ꓕꓱ ꓟ ꓔꓯ ꓝꓸ ꓢꓲ ꓐꓯ ꓛꓲ ꓡ ꓕꓯ ꓣꓳ ꓢꓲ ꓒꓽ ꓬꓰ-ꓢꓴ ꓡꓰ ꓐꓳ ꓔꓶꓸ ꓓꓴ ꓗꓪ ꓕꓯ ꓔꓶꓸ ꓔ ꓕꓽ ꓥ ꓟꓲ ꓖꓳ ꓗꓪ ꓘꓴꓽ ꓤ ꓒ ꓦꓯꓸ ꓤ ꓒ ꓠꓬꓲ ꓣꓳ ꓗꓪ ꓐꓰ ꓕꓲ ꓣꓳ ꓠꓬ ꓕꓱ ꓡꓱ ꓐꓱ ꓡꓯ꓿ ꓮ ꓠꓴ ꓠꓬ ꓪꓴ-ꓢ ꓤ ꓔꓲ ꓥꓳ ꓡꓯ꓾ ꓙꓲ-ꓢꓴ ꓥꓳ ꓡꓯ꓿ ꓮꓸ ꓫꓵ ꓑꓳꓸ ꓓꓴ ꓠꓴ ꓖꓳ ꓓꓱꓽ ꓟ ꓕꓱ ꓡꓱ ꓗꓷ ꓡꓰ ꓝꓲ ꓔꓬ꓾ ꓠꓴ ꓖꓳ ꓓꓱꓽ ꓟ ꓔꓯ ꓗꓷ ꓚꓱꓹ ꓟꓴ꓾ ꓥꓪ ꓠꓴ ꓔꓯ ꓗꓷ ꓚꓱꓹ ꓡꓰ ꓟꓴ ꓕꓱ ꓡꓱ ꓐꓱ ꓡꓯ꓿ ꓟ ꓥ ꓢꓲ ꓒꓽ ꓬꓰ-ꓢꓴ ꓡꓰ ꓬꓲ ꓕꓲ ꓣꓳ ꓟ ꓔꓯ ꓟꓽ ꓒꓳꓹ ꓖꓶ꓿ ꓝꓮꓲ ꓕꓲ ꓣꓳ ꓟ ꓡꓰ ꓐꓯ ꓬꓲ ꓚꓳ ꓒꓯꓹ ꓟ ꓔꓯ ꓮ ꓠ ꓠꓴ ꓟꓽ ꓙꓴ ꓠꓴ ꓐꓰ ꓥꓪ ꓠꓽ ꓡꓯꓼ ꓐꓳ ꓔꓶꓸ ꓓꓴ ꓗꓪ ꓕꓱ ꓡꓱ ꓥꓳ ꓠꓹ ꓟ ꓐꓱ ꓶ ꓓꓲ ꓖꓴ ꓙꓳ ꓢꓴ ꓥꓳ꓿ ꓕꓱ ꓕꓲ ꓣꓳ ꓟ ꓠꓽ ꓮꓸ ꓫꓵ ꓝꓴꓲ ꓡꓰ ꓟꓽ ꓙꓳ ꓕꓱ ꓡꓱ ꓐꓯꓳ꓿ ꓖꓳ ꓕꓯ ꓢꓲ ꓒꓽ ꓬꓰ-ꓢꓴ ꓔꓯ ꓔꓲ ꓒꓳꓹ ꓢꓲ ꓠꓬꓲ ꓠꓴ ꓗꓴꓷꓼ ꓔꓶ ꓡ ꓕꓯ ꓥꓪ ꓔꓯ ꓚꓱꓹ ꓖꓶ ꓡꓯ ꓐꓯꓳ꓿ ꓟꓸ ꓢꓲ ꓒꓽ ꓬꓰ-ꓢꓴ ꓖꓳ ꓕꓲ ꓣꓳ ꓔꓯ ꓠꓬꓲꓸ ꓟꓶ ꓘꓶꓽ ꓠꓴ ꓦ ꓠꓬ ꓥꓪ ꓐꓰ ꓕꓲ ꓪꓽ ꓒ-ꓣ-ꓓꓲ ꓗꓪ ꓔꓬ ꓥꓳ ꓕꓱ ꓡꓱ ꓐꓯˍ꓿ ꓖꓳ ꓟ ꓘꓳ ꓫꓱ ꓫꓱ ꓥꓳ ꓕꓱ ꓗꓪ ꓬꓲ ꓪꓴꓸ ꓕꓲ ꓣꓳ ꓡꓰ ꓓꓰꓽˍ ꓟ ꓓꓰꓽ ꓘꓶꓽ ꓔꓯ ꓡꓯꓼ ꓐꓳ ꓔꓶꓸ ꓓꓴ ꓗꓪ ꓐꓰ ꓡꓲꓹ ꓙꓰ ꓠꓹ ꓟ ꓬꓰ ꓟꓽ ꓐ ꓡꓯ꓿ ꓬꓰ ꓐ ꓡ ꓥ ꓪꓴ-ꓢ ꓬꓲ ꓠꓬ ꓪꓴ-ꓢ ꓥ ꓟ ꓬꓰ ꓐ ꓡ ꓟꓳ꓿ ꓮ ꓟꓶ ꓕꓲ ꓮ ꓟꓶ ꓬꓲ-ꓢꓷ-ꓡꓰ ꓑ ꓫꓬꓼ ꓐꓴ ꓥ ꓟꓲ ꓣꓳ ꓟ ꓡꓰ ꓙꓵꓽ ꓔꓬ ꓟ ꓠꓯꓸ ꓘꓴ ꓗꓪ ꓐꓰ ꓡꓲꓹ ꓙꓰ ꓐ ꓡ ꓠꓹ ꓟ ꓐꓰ ꓬꓲ ꓬꓰ ꓐ ꓡ꓿ ꓖꓳ ꓡꓱ ꓥ ꓟꓲ ꓖꓳ ꓟ ꓕꓲ ꓢꓲ ꓣꓳ ꓠꓬꓲ ꓟ ꓠꓬ ꓢ ꓗꓪ ꓠꓲꓽ ꓪ ꓔꓲ ꓢ ꓔꓯ ꓡꓯꓼ ꓒꓯꓹ ꓗꓪ ꓐꓰ ꓟꓲ ꓠꓯ ꓞꓳ ꓤ ꓐꓴ ꓡꓲꓹ ꓙꓰ ꓟꓶ ꓠꓹ ꓟ ꓕꓱ ꓟ ꓠꓽ ꓠꓲ ꓪꓻ ꓜꓲ ꓣꓳ ꓠꓬꓲ ꓟ ꓑꓶꓸ ꓓꓴ ꓠꓬꓲ ꓟꓳ꓿ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓫꓵꓻ ꓢꓲ ꓠꓬꓲ ꓣꓳ ꓟꓲ ꓠꓯ ꓞꓳ ꓤ ꓐꓱ ꓶ ꓫꓴꓹ ꓣꓴˍ ꓟ ꓟꓲꓽ ꓕꓱ ꓡꓱ ꓬꓰ ꓗꓷ ꓟ ꓥꓳ꓿ ꓬꓲ ꓖꓳ ꓡꓱ ꓬꓰ ꓗꓷ ꓟ ꓑꓶꓸ ꓓꓴ ꓠꓬꓲꓸ ꓠꓬꓲ ꓣꓳ ꓠꓬ ꓢ ꓗꓪ ꓢꓲ ꓒꓽ ꓬꓰ-ꓢꓴ ꓝꓮꓲ ꓕꓲ ꓧꓪꓹ ꓬꓲꓼ ꓡ ꓕꓯ ꓛꓬꓻ ꓟꓴꓽ ꓗꓪ ꓙꓲ-ꓢꓴ ꓟꓽ ꓗꓷ ꓡꓰꓳ꓿ ꓛꓬꓻ ꓟꓴꓽ ꓠꓬ ꓣꓳ ꓐꓰ ꓟꓽ ꓗꓪ ꓫꓵꓽ ꓟꓳ ꓟꓽ ꓗꓪ ꓫꓵꓽ ꓕꓱ ꓡꓱ ꓗꓷ ꓡꓰˍ ꓟ ꓥ ꓪ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓚꓳ ꓒꓯꓹ ꓖꓴ ꓠꓬꓲ ꓣꓳ ꓔꓯ ꓕ ꓟ ꓐꓯ ꓘꓶ ꓕꓲ ꓗꓪ ꓙꓳˍ꓿ ꓠꓴ ꓪꓽ ꓠꓽ ꓞꓳ ꓙꓵꓽ ꓕꓱ ꓡꓱ ꓐꓯˍ꓾ ꓞꓳ ꓙꓵꓽ꓾ ꓞꓳ ꓟꓶ꓾ ꓞꓳ ꓪꓴꓸ ꓕꓱ ꓡꓱ ꓐꓯ ꓠ ꓗꓷ ꓡꓰˍ ꓥꓳ ꓟꓳ꓿ ꓞꓳ ꓔꓯ ꓕꓱ ꓡꓱ ꓐꓯ ꓠ ꓗꓷ ꓡꓰˍ ꓥꓳ꓿ ꓮꓸ ꓫꓵ ꓐꓴ ꓓꓴ ꓟꓷꓽ ꓠꓷꓹ ꓝꓸ ꓢꓴ ꓐꓴ ꓡꓰ ꓐꓯ ꓗꓷ ꓟ ꓙꓵꓽ ꓔꓯ ꓥ ꓟꓲ ꓠꓴ ꓪꓽ ꓠꓽ ꓟꓽ ꓘꓳ ꓣꓴ ꓟꓽ ꓙꓵ꓿ ꓙꓵꓻ ꓥ ꓟꓲ ꓙꓵꓻ ꓡꓯꓽ ꓢꓴ ꓕꓱ ꓡꓱ ꓐꓯˍ ꓐ ꓟꓳ꓿ ꓙꓵꓻ ꓡꓯꓽ ꓢꓴ ꓟꓬ ꓮꓽ ꓢꓳ ꓗꓪ ꓟꓴꓽ ꓗꓪ ꓧꓳꓽ ꓢꓴ ꓐꓯˍ ꓟ ꓡꓰ ꓐꓰ ꓬꓲ ꓪꓴꓸ ꓕꓽ ꓠꓲ ꓞꓹ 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 ꓕꓱ ꓡꓱ ꓗꓪ ꓟꓳ꓿ ꓥꓪ ꓟꓲ ꓕꓲ ꓠꓬꓲ ꓜꓲ ꓗꓪ ꓗꓪ ꓐ ꓠꓬ ꓜꓽ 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 ꓠꓬ ꓕꓯ ꓐꓲ ꓟ ꓗꓷ ꓮ ꓕꓱ ꓡꓱ ꓦ ꓮ ꓡꓲ ꓐꓯ ꓠꓽ ꓔꓯ ꓟꓽ ꓧꓶꓸ ꓕꓯ ꓟ ꓡꓰ ꓟꓽ ꓞꓹ ꓬꓰ ꓕꓱ ꓡꓱ ꓗꓷ ꓡꓰˍ ꓟ꓿ ꓙꓵꓻ ꓠꓽ ꓙꓵꓻ ꓖꓳ ꓡꓱ ꓥ ꓟꓲ ꓙꓵꓻˍ ꓟ ꓢꓲ ꓒꓽ ꓬꓰ-ꓢꓴ ꓔꓯ ꓙꓵꓻˍ ꓟ ꓗꓪ ꓮꓽ ꓘꓶꓸ ꓐꓰ ꓮꓽ ꓘꓶꓸ ꓢꓯꓸ ꓐꓽ ꓢꓴ ꓕꓱ ꓡꓱ ꓥ ꓐꓷˍ꓿ ꓖꓳ ꓡꓱ ꓠꓬꓲ ꓢꓲ ꓒꓽ ꓬꓰ-ꓢꓴ ꓠꓬ ꓫꓸ ꓙꓵˍ ꓟ ꓕꓱ ꓡꓱ ꓫꓵꓽ ꓔꓯ ꓜꓲꓽ ꓠ ꓗꓹ ꓬꓲ ꓪꓽ ꓢꓷꓸˍ꓿ ꓢꓲ ꓒꓽ ꓬꓰ-ꓢꓴ ꓠꓬ ꓕꓱ ꓡꓱ ꓐꓰ ꓫꓸ ꓙꓵˍ ꓟ ꓔꓯ ꓜꓲꓽ ꓢꓲ ꓠꓬꓲ ꓬꓲ ꓐꓬꓱꓼ ꓡꓱꓼ ꓡꓱˍ ꓟ ꓟꓲ ꓓꓳꓽ ꓗꓪ ꓓꓴꓽ ꓡꓰ ꓠ ꓗꓹ ꓟ ꓬꓲ ꓪꓽ ꓢꓷꓸˍ꓿ ꓖꓳ ꓡꓱ ꓥ ꓟꓲ ꓟꓽ ꓙꓵ ꓟꓳ꓿ ꓢꓲ ꓒꓽ ꓬꓰ-ꓢꓴ ꓬꓲ ꓛꓳꓽ ꓒꓯꓹ ꓐꓴ ꓢꓷꓸˍ꓿ ꓖꓳ ꓡꓱ ꓢꓲ ꓒꓽ ꓬꓰ-ꓢꓴ ꓬꓲ ꓛꓲ ꓥ ꓟꓲ ꓐꓯ ꓟꓸ ꓖꓶ ꓡꓯ꓿ ꓡꓯꓼ ꓐꓳ ꓔꓶꓸ ꓓꓴ ꓗꓪ ꓕꓱ ꓡꓱ ꓫꓵꓻ ꓢꓲ ꓠꓬꓲ ꓟꓲ ꓠꓯ ꓞꓳ ꓤ ꓔꓯ ꓚꓰꓼ ꓠ ꓗꓹ ꓡꓳ꓿ ꓬꓲ ꓚꓲ ꓛꓲ ꓥ ꓟꓲ ꓐꓯ ꓟꓸ ꓖꓶ꓾ ꓔꓯ ꓥꓳꓽ ꓗꓪ ꓟꓲ ꓐꓯ ꓟꓸ ꓖꓶ꓾ ꓡꓴ ꓡꓴ ꓥ ꓟꓲ ꓐꓯ ꓟꓸ ꓖꓶ ꓗꓷ ꓟ ꓙꓳ꓿ ꓖꓳ ꓡꓱ ꓥ ꓟꓲ ꓕꓱ ꓡꓱ ꓧꓳꓽ ꓟ ꓬꓲ ꓪꓽ ꓟꓽ ꓙꓵ꓿ ꓖꓳ ꓡꓱ ꓠꓬꓲ ꓢꓲ ꓒꓽ ꓬꓰ-ꓢꓴ ꓡꓰ ꓐꓯꓳ꓾ ꓙꓵꓻ ꓡꓯꓽ ꓢꓴ ꓐꓴ꓾ ꓞꓳ ꓙꓲꓽ ꓐꓴ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓠꓬ ꓗꓪ ꓟꓳ-ꓫꓲ ꓦꓬꓼ ꓠꓬꓲ ꓗꓪ ꓐꓰ ꓪꓴꓸ ꓔꓴ ꓢꓲ ꓠꓬꓲ ꓕꓲ ꓚ ꓗꓸ ꓠꓯꓸ ꓕꓲ ꓚ꓾ ꓕꓲ ꓠꓶ ꓕꓲ ꓚ ꓗꓸ ꓠꓯꓸ ꓕꓲ ꓚ꓾ ꓕꓲ ꓜꓶꓻ ꓗꓸ ꓠꓯꓸ ꓕꓲ ꓜꓶꓻ ꓒꓬꓱꓽ ꓗꓷ ꓟ ꓮꓽ ꓙꓵ ꓔꓯ ꓢꓲꓽ ꓫꓬ ꓕꓲ ꓶ ꓗꓪ ꓟ ꓐꓯ ꓔ ꓟ ꓐꓯ ꓘꓶ ꓮꓽ ꓙꓵ ꓠꓬ ꓢꓲ ꓒꓽ ꓬꓰ-ꓢꓴ ꓬꓲ ꓚꓲ ꓛꓬ ꓔꓯ ꓐꓯ ꓬꓰˍ ꓟ ꓮꓽ ꓙꓵ ꓔꓯ ꓬꓲ ꓛꓳꓽ ꓒꓯꓹ ꓖꓴ ꓠꓬꓲꓽ ꓣꓳ ꓔꓯ ꓐꓯ ꓟꓸ ꓖꓶ ꓒꓶꓻ ꓟꓸ ꓖꓶˍ ꓡꓳ ꓕꓱ ꓡꓱ ꓐꓯ ꓔ ꓟꓳ꓿ ꓖꓳ ꓡꓱ ꓢꓲ ꓬꓲ ꓪꓽ ꓕꓱ ꓡꓱ ꓐꓰ ꓫꓸ ꓕꓱ ꓡꓯꓽ ꓘꓳ ꓢꓲ ꓙꓲ ꓡ ꓗꓷ ꓠꓬ ꓙꓲ ꓗꓷ ꓠꓬ ꓮ ꓡꓲ ꓥ ꓪꓽ ꓬꓲ ꓪꓽ ꓙꓲ ꓠꓯꓹ ꓟ ꓬꓲ ꓟ ꓪꓴ-ꓢꓶ ꓞꓳ ꓘꓹ ꓤ ꓗꓪ ꓬꓲ ꓪꓽ ꓛꓲ ꓬꓰꓳ꓿ ꓛꓲ ꓬꓰ ꓕꓯ ꓮ ꓡꓲ ꓬꓰ ꓖꓳ ꓡꓱ ꓥ ꓟꓲ ꓢꓲ ꓒꓽ ꓬꓰ-ꓢꓴ ꓠꓽ ꓠꓲ ꓟꓲꓽ ꓙꓬ ꓗꓪ ꓓꓯ ꓫꓵ ꓙꓲ ꓠꓹ ꓟ ꓐꓱ ꓶ ꓬꓰ ꓥ ꓕꓱ ꓡꓱ ꓐꓯ꓿ ꓢꓲ ꓒꓽ ꓬꓰ-ꓢꓴ ꓠꓽ ꓠꓲ ꓘꓹ ꓤ ꓖꓳ ꓟ ꓗꓪ ꓟꓽ ꓬꓲꓼ ꓔ ꓔ ꓟꓽ ꓠꓽ ꓠ ꓝꓸ ꓢꓲ ꓠꓬꓲ ꓙꓲ ꓠꓹ ꓟ ꓕꓱ ꓡꓱ ꓬꓰ ꓥ ꓕꓱ ꓡꓱ ꓐꓯ ꓟꓴ꓿ ꓟꓸ ꓟꓲ ꓒꓶꓻ ꓕꓶꓻ ꓗꓪ ꓡ ꓡꓳꓸ ꓠꓬꓹ ꓕꓯ ꓮ ꓡꓲ ꓐꓯ ꓠꓯ ꓚꓵ ꓚꓵ ꓢꓲ ꓒꓽ ꓬꓰ-ꓢꓴ ꓥ ꓟꓲ ꓠꓽ ꓠꓲꓹ ꓫꓵꓸ ꓬꓰ ꓙꓳ꓿ ꓘꓹ ꓤ ꓪ ꓟꓽ ꓖ ꓬꓲ ꓟ ꓪꓴ-ꓢ ꓘꓹ ꓟ ꓗꓪ ꓠꓽ ꓢꓲ ꓠꓬꓲ ꓝꓮꓲ ꓕꓲ ꓧꓪ ꓖꓰ ꓠꓲꓹ ꓫꓵ ꓪ ꓡꓰ ꓟꓴ꓿ ꓖꓳ ꓡꓱ ꓥ ꓟꓲ ꓬꓲ ꓬꓰ ꓗꓶꓸ ꓖꓪ ꓟ ꓠꓬ ꓟꓽ ꓠꓽ ꓠ ꓙꓲˍ ꓟ ꓡꓰ ꓐꓰ ꓬꓰ ꓗꓶꓸ ꓬꓰ ꓬꓰ ꓥ ꓕꓱ ꓡꓱ ꓐꓯ ꓔ꓿ ꓖꓳ ꓕꓯ ꓖꓳ ꓬꓲ ꓢꓲ ꓒꓽ ꓬꓰ-ꓢꓴ ꓬꓲ ꓚꓳ ꓒꓯꓹ ꓬꓲ ꓪꓽ ꓠꓬꓲ ꓠꓬꓲ ꓡꓰ ꓢꓲ ꓒꓽ ꓬꓰ-ꓢꓴ ꓔꓯ ꓬꓲ ꓔꓯ ꓜꓲꓽ ꓜꓲꓽ ꓓꓰꓽ ꓢꓲ ꓐꓯ ꓟꓽ ꓓ ꓟꓽ ꓢ ꓓꓰꓽ ꓢꓲ ꓠꓬꓲ ꓳ ꓚꓳ ꓒꓯꓹ ꓖꓳ ꓕꓲ ꓙꓵꓹ ꓗꓪ ꓛꓲ ꓢꓲ ꓒꓽ ꓬꓰ-ꓢꓴ ꓥ ꓟ ꓟꓽ ꓢꓷꓸ ꓢꓰꓽ ꓟꓽ ꓢꓷꓸ ꓢꓰꓽ꓿ ꓥꓪ ꓠꓬꓲ ꓮ ꓣꓱꓽ ꓙ ꓟꓶ ꓢꓴ ꓚꓳ ꓒꓯꓹ ꓟꓲꓽ ꓙꓬ ꓗꓪ ꓕꓽ ꓙꓰ ꓢꓰꓽ꓿ ꓠꓬꓲꓸ ꓟꓲ ꓟꓶꓼ ꓘꓶꓽ ꓠꓬ ꓟꓲ ꓡꓰꓳ ꓥ꓿ ꓕꓱ ꓕꓲ ꓘꓹ ꓗꓪ ꓥ ꓠꓴꓽ ꓐꓰ ꓬꓲꓼ ꓔ ꓡꓯ꓾ ꓕꓱ ꓕꓲ ꓘꓹ ꓗꓪ ꓧꓶ ꓠꓽ ꓡꓯ꓿ ꓢ ꓖꓶ ꓟꓶꓽ ꓕꓯ ꓙꓲ ꓡ ꓕꓯ ꓢꓲ ꓠꓬꓲ ꓝꓮꓲ ꓠꓴ ꓝꓸ ꓢꓲ ꓠꓬꓲ ꓓꓴꓽ ꓓꓳ ꓙꓰ ꓮ ꓕꓱ ꓡꓱ ꓓꓰꓽˍ ꓟ ꓓꓰꓽ ꓘꓶꓽ ꓥ ꓟꓲ ꓮ ꓤ ꓟꓽ ꓥ ꓐꓷ ꓜꓲꓽ ꓜꓲꓽ ꓓꓰꓽ ꓢꓲ ꓕꓱ ꓡꓱ ꓐꓯ ꓢꓰꓽ ꓔꓯ ꓗꓪ ꓟꓽ ꓓ ꓟꓽ ꓢ ꓟꓽ ꓪ ꓟꓽ ꓢ ꓥ꓿ ꓮ ꓧꓪꓹ ꓣꓳ ꓐꓯˍ ꓠꓬ ꓬꓲ ꓶꓻ ꓟꓯꓻ ꓔ ꓠꓬ ꓶꓻ ꓟꓽ ꓟꓲ ꓣꓴ ꓡꓳꓸ ꓢꓲ ꓠꓲ ꓟꓳ ꓟꓽ ꓓ ꓟꓽ ꓢ ꓖꓳ ꓢꓲ ꓠꓬꓲ ꓛꓳ ꓒꓯꓹ ꓕꓽ ꓙꓰ ꓟ ꓕꓲ ꓗꓪ ꓔꓲ ꓠꓽ ꓡꓰ ꓟ ꓐꓯ ꓕꓱ ꓡꓱ ꓓꓰꓽ ꓐ꓿ ꓖꓳ ꓡꓯ ꓢꓲ ꓒꓽ ꓬꓰ-ꓢꓴ ꓠꓬ ꓥ ꓟꓲ ꓬꓲ ꓟꓶꓽ ꓗꓪ ꓠꓬ ꓬꓲ ꓪꓽ ꓐꓰ ꓕꓲ ꓪꓺꓼ ꓔꓬ ꓔꓲ ꓬꓰˍ ꓡꓳ ꓕꓱ ꓡꓱ ꓐꓯˍ꓿ ꓕꓱ ꓗꓪ ꓬꓲ ꓓꓽ ꓟ ꓠꓬ ꓬꓲ ꓠꓬ ꓬꓲ ꓪꓽ ꓐꓰ ꓕꓲ ꓪꓺꓼ ꓜꓻ ꓜꓽ ꓐꓰ ꓗꓳꓺ ꓔꓬ ꓕꓯ ꓬꓰ-ꓢꓴ ꓠꓬ ꓑ ꓑ ꓣꓴ ꓢꓲ ꓶꓻ ꓥꓳꓽ ꓙꓱꓽ ꓢꓲ ꓠꓬꓲ ꓦꓶꓹ ꓢꓲ ꓬꓲ ꓪꓽ ꓔꓯ ꓖꓶˍ ꓡꓳ꓿ ꓖꓳ ꓕꓯ ꓬꓲ ꓪꓽ ꓠꓬ ꓟꓬ ꓢꓶꓽ ꓒꓴ ꓡ ꓢꓲ ꓬꓲ ꓔꓯ ꓡꓳꓸ ꓢꓷꓸ ꓡꓰ ꓠꓬ ꓬꓲ ꓪꓽ ꓬꓲ ꓔꓯ ꓟꓽ ꓟꓴ ꓗꓷ ꓡꓰꓳ꓿ ꓕꓱ ꓡꓱ ꓐꓯˍ꓿ ꓣꓳ ꓟꓲ ꓠꓯ ꓗꓪ ꓢꓯꓸ ꓔꓬ ꓕꓯ ꓣꓳ ꓢꓲ ꓒꓽ ꓐꓹ ꓐ ꓪꓴ-ꓢ ꓠꓬ ꓲ-ꓟ-ꓠꓴ-ꓡꓲ ꓐꓹ ꓐ ꓪꓴ-ꓢ ꓣꓳ ꓐꓰ ꓑ ꓕꓲ ꓗꓪ ꓔꓬ ꓢꓴ ꓪꓴ-ꓢ ꓥꓳ ꓣꓳ ꓕꓱ ꓡꓱ ꓙꓲˍ ꓟꓳ꓿ ꓖꓳ ꓡꓱ ꓥ ꓟꓲ ꓣꓳ ꓑ ꓕꓲ ꓗꓪ ꓔꓬ ꓢꓴ ꓐꓹ ꓐ ꓪꓴ-ꓢ ꓔꓯ ꓢꓲ ꓒꓽ ꓥꓳ꓾ ꓥꓪ ꓢꓲ ꓒꓽ ꓥꓪ ꓑ ꓕꓲ ꓗꓪ ꓔꓬ ꓡꓳ ꓐꓰ ꓡꓳꓸ ꓟꓳ ꓟꓽ ꓐ ꓡ ꓟ ꓬꓲ ꓟꓽ ꓐ ꓡ ꓟ ꓣꓳ ꓜꓲ ꓦꓬꓼ ꓠꓬꓲ ꓗꓪ ꓥ ꓟꓲ ꓮꓽ ꓟꓬꓹ ꓧꓪ ꓔꓲ ꓕꓱ ꓡꓱ ꓗꓷ ꓡꓰ ꓗꓴˍ ꓥꓳ꓿ ꓟꓲ ꓠꓯ ꓗꓹ ꓛꓲ ꓓꓴ ꓟꓲ ꓠꓯ ꓗꓪ ꓟ ꓮꓽ ꓑꓶꓸ ꓓꓴ ꓫꓵꓽ ꓫꓵꓽ ꓑꓶꓸ ꓓꓴ ꓠꓬꓲ ꓥ ꓢꓲ ꓒꓽ ꓬꓰ-ꓢꓴ ꓔꓯ ꓟꓽ ꓡꓳꓸ ꓓꓳ ꓡ ꓟ ꓟꓲ ꓐꓯ ꓖꓴ ꓟꓽ ꓓ꓿ ꓕꓲ ꓣꓳ ꓡꓰ ꓕꓲ ꓣꓳ ꓜꓶꓻ ꓦꓬꓼ ꓠꓬꓲ ꓗꓪ ꓥ ꓟꓲ ꓕꓱ ꓡꓱ ꓙꓳ ꓗꓴˍ ꓥꓳ꓿ ꓣꓳ ꓚꓲ ꓛꓬ ꓕꓱ ꓚꓲ ꓛꓬ ꓠꓬꓲꓸ ꓠꓬꓲ ꓓꓳꓽ ꓙꓽ ꓓꓴ ꓠꓬ ꓮ ꓡꓲ ꓕꓲ ꓫꓵꓽ ꓠꓬ ꓥꓪ ꓔꓯ ꓢꓲ ꓒꓽ ꓥꓪ ꓠꓬ ꓢꓲ ꓒꓽ ꓬꓰ-ꓢꓴ ꓔꓯ ꓟꓽ ꓡꓳꓸ ꓓꓳ ꓡ ꓠꓹ ꓟ ꓐꓱ ꓥꓪ ꓔꓯ ꓗꓽ ꓔ ꓑꓲꓸ ꓔ ꓗꓽ ꓔ ꓡ ꓑꓲꓸ ꓔ ꓡ ꓐꓯˍ ꓟ ꓕꓱ ꓟ ꓔꓯ ꓣꓳ ꓜꓶꓻ ꓦꓬꓼ ꓠꓬꓲ ꓗꓪ ꓮ ꓕꓯˍ ꓟꓲ ꓬꓲ ꓜꓶ ꓧꓪꓸ ꓛꓲ ꓠꓯꓹ ꓡꓳ꓿ ꓧꓪꓸ ꓛꓲ ꓠꓯꓹ ꓡꓳ꓿ ꓟꓳ ꓬꓲ ꓓꓽ ꓟ ꓢꓴ ꓥꓪ ꓐꓯ ꓗꓴꓸ ꓙ ꓐꓰ ꓕꓲ ꓡꓰ ꓢꓲ ꓒꓽ ꓬꓰ-ꓢꓴ ꓬꓲ ꓚꓳ ꓒꓯꓹ ꓖꓴ ꓠꓬꓲ ꓣꓳ ꓟ ꓢꓲ ꓒꓽ ꓬꓰ-ꓢꓴ ꓔꓯ ꓟꓽ ꓡꓳꓸ ꓓꓳ ꓡ ꓟ ꓬꓲ ꓚ ꓓꓽ ꓟ ꓠꓽ ꓢꓲ ꓒꓽ ꓦꓬꓼ ꓠꓬꓲ ꓥ ꓟ ꓗꓪ ꓬꓲ ꓪꓽ ꓠꓬ ꓓꓴꓽ ꓓꓳ ꓙ ꓫꓴꓽ ꓙꓰˍ ꓠꓬꓲ ꓥ ꓠꓴ ꓐꓯˍ ꓟꓲ ꓣꓳ ꓕꓱ ꓡꓱ ꓢꓳ ꓣꓴ ꓟꓶ ꓓ꓿ ꓣꓳ ꓙꓲ-ꓢꓴ ꓢꓲ ꓤ ꓟꓶ ꓠꓽ ꓢꓲ ꓒꓽ ꓦꓬꓼ ꓠꓬꓲ ꓗꓪ ꓓꓴꓽ ꓓꓳˍ ꓟ ꓟꓽ ꓙꓳ꓿ ꓟꓳ ꓧꓶꓸ ꓕꓯ ꓮꓽ ꓐꓽ ꓮ ꓟ ꓐꓴ ꓣꓳ ꓟꓴꓽ ꓗꓪ ꓠꓬ ꓪꓸ ꓜꓲ ꓒꓴ ꓫꓵ ꓧꓪ ꓙꓰ ꓠꓹ ꓟ ꓥ ꓟꓲ ꓕꓱ ꓡꓱ ꓫꓵꓽ ꓢꓲ ꓒꓽ ꓦꓬꓼ ꓠꓬꓲ ꓗꓪ ꓓꓴꓽ ꓓꓳˍ ꓟ ꓟꓽ ꓬꓰ꓿ ꓬꓲ ꓓꓽ ꓟ ꓬꓰ-ꓢꓴ ꓦꓵꓻ ꓑꓯꓼ ꓟꓽ ꓓꓳ ꓡꓰ ꓠꓬ ꓓꓴꓽ ꓓꓳˍ ꓟ ꓟꓽ ꓬꓰˍ ꓟ ꓟꓲ ꓕꓱ ꓡꓱ ꓮꓽ ꓟꓬꓹ ꓕꓱ ꓡꓱ ꓙꓳ ꓗꓴˍ ꓥ꓿ ꓟꓳ ꓕꓱ ꓟ ꓣꓳ ꓜꓶꓻ ꓦꓬꓼ ꓠꓬꓲ ꓗꓪ ꓥ ꓟꓲ ꓮꓽ ꓘꓶꓸ ꓧꓪꓸ ꓛꓲ ꓓꓴ ꓥꓳ꓿ ꓟꓳ ꓣꓳ ꓟꓬ ꓢꓶꓽ ꓪꓴꓽ ꓢꓴ ꓠꓬꓲ ꓡꓳꓸ ꓗꓷ ꓟ ꓮꓽ ꓙꓵ ꓡꓳꓸ ꓟꓳˍ ꓟ ꓮꓽ ꓙꓵ ꓠꓽ ꓚꓵ ꓚꓵ ꓐꓯ ꓠꓬ ꓢꓲ ꓒꓽ ꓬꓰ-ꓢꓴ ꓔꓯ ꓟꓽ ꓡꓳꓸ ꓟꓳ ꓝꓲˍ ꓟ ꓡꓰ ꓣꓳ ꓡꓳꓸ ꓟꓳˍ ꓥꓳ꓿ ꓟꓳ ꓮ ꓟꓶ ꓣꓳ ꓡꓳꓽ ꓟꓲꓽ ꓟꓴꓽ ꓗꓪ ꓐꓯ ꓠꓬ ꓪꓸ ꓜꓲ ꓥꓪ ꓮ ꓡꓲ ꓗꓪ ꓡꓳꓸ ꓩꓴˍ ꓐꓯ ꓗꓸ ꓠꓯꓸ ꓢꓴ ꓗꓪ ꓡꓳꓸˍ ꓐꓯ ꓟꓳ ꓟꓲꓽ ꓙꓬ ꓢꓲ ꓡꓳꓸˍ ꓐꓯ ꓡꓳꓸ ꓟꓳˍ ꓟ ꓮꓽ ꓙꓵ ꓠꓽ ꓢꓲ ꓒꓽ ꓬꓰ-ꓢꓴ ꓔꓯ ꓟꓽ ꓡꓳꓸ ꓟꓳꓻ ꓡꓰ ꓝꓲˍ ꓟ ꓗꓽ ꓔ ꓓꓴ ꓑꓲꓸ ꓔ ꓓꓴˍ ꓡꓰ ꓥꓳ꓿ ꓮ ꓡꓲ ꓗꓪ ꓡꓰ ꓠꓲꓽ ꓜꓽ ꓟ ꓓꓰ ꓮ ꓡꓲ ꓗꓪ ꓡꓰ ꓠꓲꓽ ꓜꓽ ꓟ ꓓꓰ ꓕꓱ ꓡꓱ ꓡꓳꓸ ꓟꓳˍ ꓟꓳ꓿ ꓕꓱ ꓟ ꓠꓽ ꓣꓳ ꓢꓲ ꓒꓽ ꓬꓰ-ꓢꓴ ꓔꓯ ꓟꓽ ꓡꓳꓸ ꓟꓳꓻ ꓝꓲ ꓠꓽ ꓣꓳ ꓟꓬ ꓢꓶꓽ ꓔꓯ ꓑꓲꓸ ꓞꓹ ꓟ ꓥ ꓪ꓿ ꓖꓳ ꓡꓱ ꓥ ꓟꓲ ꓣꓳ ꓟꓬ ꓢꓶꓽ ꓔꓯ ꓑꓲꓸ ꓡꓰˍ ꓥ ꓟꓲ ꓝꓮꓲ ꓕꓲ ꓧꓪ ꓡꓳꓸ ꓟꓳꓻ ꓡꓰ ꓠꓹ ꓟ ꓐꓱ ꓶ ꓥ ꓟꓲ ꓣꓳ ꓔꓯ ꓕꓲ ꓗꓪ ꓮ ꓡꓲ ꓐꓰ ꓬꓰ ꓠꓹ ꓟ ꓮ ꓡꓲ ꓞꓳ ꓫꓵꓽ ꓠꓹ ꓟ ꓥ ꓟꓲ ꓐꓯ ꓖꓶ ꓔ ꓥ꓿ ꓢꓲ ꓒꓽ ꓬꓰ-ꓢꓴ ꓠꓬ ꓬꓲ ꓪꓽ ꓐꓰ ꓕꓲ ꓪꓺꓼ ꓜꓽ ꓜꓽ ꓢꓲ ꓠꓬꓲ ꓑ ꓑ ꓣꓱꓽ ꓢꓲ ꓠꓬꓲ ꓶꓼ ꓥꓳꓽ ꓙꓱꓽ ꓢꓲ ꓠꓬꓲ ꓦꓶꓽ ꓢꓲ ꓬꓲ ꓪꓽ ꓔꓯ ꓖꓶ ꓗꓷ ꓠꓬ ꓟꓬ ꓢꓶꓽ ꓒꓴ ꓡ ꓡꓳ ꓕꓱ ꓡꓱ ꓐꓯ ꓔ ꓟꓳ꓿ ꓥꓪ ꓠꓬꓲꓸ ꓠꓬꓲ ꓣꓳ ꓕꓱ ꓕꓲ ꓠꓽ ꓗꓪ ꓥ ꓟꓲ ꓣꓳ ꓟꓲꓽ ꓔꓯ ꓗꓪ ꓕꓱ ꓡꓱ ꓢꓲ ꓒꓽ ꓬꓲ ꓗꓷ ꓫꓵꓼ ꓔꓯ ꓘꓳ ꓣꓴ ꓠꓹ ꓟ ꓐꓱ ꓶ ꓕꓱ ꓡꓱ ꓙꓽ ꓖꓶ ꓔ ꓟ ꓥꓳ ꓟꓳ꓿ ꓕꓱ ꓟ ꓠꓬ ꓢꓲ ꓒꓽ ꓬꓰ-ꓢꓴ ꓔꓯ ꓓꓴꓽ ꓙꓽ ꓛꓲ ꓠꓹ ꓟ ꓐꓱ ꓶ ꓮ ꓡꓲ ꓫꓵꓽ ꓟꓲ ꓠꓯ ꓗꓹ ꓛꓲ ꓓꓴ ꓮ ꓡꓲ ꓫꓵꓽ ꓠꓲ ꓥ ꓟꓲ ꓣꓳ ꓔꓯ ꓟꓬ ꓢꓶꓽ ꓔꓯ ꓑꓲꓸ ꓞꓹ ꓥ ꓟꓲ ꓢꓲ ꓒꓽ ꓬꓰ-ꓢꓴ ꓬꓲ ꓘꓶꓻ ꓫꓵꓽ ꓔꓯ ꓣꓳ ꓘꓳ ꓣꓴ ꓟꓶˍ ꓕꓯ ꓣꓳ ꓟꓬ ꓢꓶꓽ ꓒꓴ ꓡ ꓢꓲ ꓠꓬꓲ ꓢꓲ ꓒꓽ ꓬꓰ-ꓢꓴ ꓔꓯ ꓡꓳꓸ ꓟꓴ ꓝꓲˍ ꓟ ꓕꓱ ꓟ ꓥꓳ꓿ ꓥꓪ ꓣꓳ ꓕꓲ ꓠꓽ ꓡꓰ ꓕꓲ ꓠꓽ ꓢꓲ ꓒꓽ ꓘꓶꓻ ꓫꓵꓽ ꓔꓯ ꓥ ꓟꓲ ꓕꓱ ꓡꓱ ꓘꓳ ꓣꓴˍ ꓟ ꓥꓳ ꓟꓳ꓿ ꓣꓳ ꓘꓴ ꓜꓲ ꓞꓳ ꓠꓬ ꓠꓲ ꓢꓲ ꓒꓽ ꓘꓶꓻ ꓫꓵꓽ ꓕꓱ ꓟ ꓔꓯ ꓕꓲ ꓠꓽ ꓡꓰ ꓕꓲ ꓠꓽ ꓣꓳ ꓕꓱ ꓡꓱ ꓬꓰˍ ꓟ ꓥꓳ ꓟꓽ ꓥ꓿ ꓥꓪ ꓠꓴꓽ ꓬꓰ ꓖꓴ ꓗꓪ ꓔꓬ ꓢꓴ ꓣꓳ ꓙꓲ-ꓢꓴ ꓢꓲ ꓤ ꓐꓴ ꓥ ꓟꓲ ꓕꓲ ꓠꓽ ꓡꓰ ꓕꓲ ꓠꓽ ꓕꓱ ꓡꓱ ꓬꓰ ꓔꓬ ꓟꓳ꓿ ꓖꓳ ꓡꓱ ꓥ ꓟꓲ ꓬꓲꓼ ꓤ ꓠꓬꓲ ꓤ ꓠꓱ ꓐꓯ ꓘꓴ ꓜꓲ ꓞꓳ ꓠꓯ ꓦ ꓐ ꓕꓲ ꓟ ꓗꓪ ꓕꓲ ꓧꓪꓹ ꓬꓰ-ꓢꓴ ꓙꓳˍ꓾ ꓦ ꓐ ꓢ ꓟ ꓗꓪ ꓕꓲ ꓧꓪꓹ ꓬꓰ-ꓢꓴ ꓙꓳˍ꓾ ꓕꓲ ꓘꓳꓼ ꓗꓪ ꓕꓲ ꓧꓪꓹ ꓬꓰ-ꓢꓴ ꓖꓶ ꓙꓳˍ ꓟꓳ꓿ ꓖꓳ ꓡꓱ ꓥ ꓟꓲ ꓣꓳ ꓠꓽ ꓕꓲ ꓠꓽ ꓡꓰ ꓕꓲ ꓠꓽ ꓕꓱ ꓡꓱ ꓬꓰˍ ꓟ ꓕꓱ ꓟ ꓠꓽ ꓮꓽ ꓢꓳ ꓣꓳ ꓔꓯ ꓑꓲꓸ ꓞꓹ ꓟ ꓕꓱ ꓡꓱ ꓫꓵꓽ ꓔꓯ ꓥ ꓦ ꓠꓹ ꓟ ꓐꓱ ꓶ ꓥ ꓟꓲ ꓬꓲ ꓓꓽ ꓟ ꓕꓱ ꓟ ꓥꓳ ꓟꓳ꓿ ꓖꓳ ꓡꓱ ꓢꓲ ꓒꓽ ꓬꓰ-ꓢꓴ ꓬꓲ ꓘꓶꓻ ꓫꓵꓼ ꓔꓯ ꓥ ꓟꓲ ꓣꓳ ꓘꓳ ꓮꓽ ꓧꓪꓹ ꓕꓱ ꓕꓲ ꓠꓬꓲ ꓟ ꓢꓲ ꓒꓽ ꓬꓰ-ꓢꓴ ꓐꓰ ꓕꓲ ꓪꓺꓼ ꓜꓻ ꓜꓽ ꓐꓰ ꓑ ꓑ ꓐꓰ ꓕꓱ ꓟ ꓔꓯ ꓜꓽ ꓗꓷ ꓟ ꓟꓽ ꓙꓳ ꓐꓷˍ ꓠꓬ ꓖꓳ ꓗꓪ ꓕꓲ ꓟꓶ ꓘꓶꓽ ꓢꓲ ꓒꓽ ꓬꓰ-ꓢꓴ ꓐꓰ ꓬꓲꓼ ꓔ ꓟꓲ ꓢꓲ ꓒꓽ ꓬꓰ-ꓢꓴ ꓔꓯ ꓟꓽ ꓡꓳꓸ ꓓꓳ ꓡ ꓢꓰꓽ ꓣꓳ ꓙ ꓟꓶ ꓓꓴ ꓠꓬ ꓟꓳ꓿ ꓖꓳ ꓗꓪ ꓠꓬꓲꓽ ꓢ ꓠꓬꓲ ꓔꓬ ꓥ ꓟꓲ ꓟꓽ ꓡꓳꓸ ꓓꓳ ꓡ ꓢꓰꓽ ꓡꓳꓸ ꓟꓳ ꓟꓽ ꓐ ꓡ ꓢꓰꓽ ꓥ꓿ ꓖꓳ ꓡꓱ ꓥ ꓟꓲ ꓢꓲ ꓒꓽ ꓬꓰ-ꓢꓴ ꓬꓲ ꓡꓰ ꓓꓴ ꓪ ꓑ ꓑ ꓣꓴ ꓢꓲ ꓡꓳ ꓗꓶꓸ ꓶꓼ ꓥꓳ ꓙꓱꓽ ꓢꓲ ꓠꓬꓲ ꓦꓶꓻ ꓝꓲ ꓪꓽ ꓔꓯ ꓖꓶ ꓙꓽ ꓖꓶ ꓓꓴˍ ꓕꓯ ꓖꓳ ꓕꓯ ꓖꓳ ꓕꓲ ꓑ ꓗꓪ ꓟꓬ ꓢꓶꓽ ꓒꓴ ꓡ ꓡꓳ꓿ ꓢꓲ ꓒꓽ ꓬꓰ-ꓢꓴ ꓔꓯ ꓳ ꓕꓱ ꓣꓳ ꓟ ꓠꓽ ꓮꓽ ꓢꓳ ꓣꓳ ꓐꓰ ꓕꓲ ꓪꓺꓼ ꓙ ꓖꓴ ꓗꓪ ꓫꓱꓽ ꓡ ꓕꓱ ꓕꓲ ꓣꓳ ꓟ ꓠꓽ ꓢꓲ ꓒꓽ ꓬꓰ-ꓢꓴ ꓥ ꓐꓯ ꓥꓪ ꓣꓳ ꓠꓬꓲ ꓫꓸ ꓫꓸ ꓕꓱ ꓡꓯꓽ ꓘꓳ ꓔꓬ ꓟ ꓥ ꓟꓲ ꓕꓱ ꓕꓲ ꓣꓳ ꓟ ꓙ ꓖꓴ ꓥꓳ ꓕꓱ ꓕꓲ ꓣꓳ ꓟ ꓟꓲꓽ ꓥꓳ꓿ ꓖꓳ ꓕꓲ ꓑ ꓢꓲ ꓣꓳ ꓡꓳꓸ ꓬꓲ ꓡꓳꓸ ꓟꓴ ꓡ ꓪꓰ ꓪꓽ ꓡꓳꓸ ꓟꓴ ꓡꓰ ꓐꓷˍ ꓥꓪ ꓟ ꓑꓶꓸ ꓓꓴ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓜꓲꓻ ꓦꓬꓼ ꓠꓬꓲ ꓗꓪ ꓥ ꓟꓲ ꓮꓽ ꓟꓬꓹ ꓕꓱ ꓡꓱ ꓫꓸ ꓓꓴ ꓟꓶ ꓓꓴ ꓥ ꓟꓲ ꓣꓳ ꓔꓳꓹ ꓜꓳꓽ ꓪ ꓜꓲ ꓣꓳ ꓡꓳ ꓟꓲ ꓟꓴ ꓗꓪ ꓔꓬ ꓢꓴ ꓮꓽ ꓟꓬꓹ ꓕꓱ ꓡꓱ ꓔꓳꓹ ꓜꓳꓽ ꓟꓴ ꓣꓳ ꓮꓽ ꓙꓵ ꓢꓴ ꓢꓷꓸ ꓟ ꓥꓳ꓿ ꓮ ꓡꓲ ꓫꓵꓽ ꓔꓳꓹ ꓜꓳꓽ ꓥ ꓟꓲ ꓕꓱ ꓟ ꓠꓬ ꓢꓲ ꓒꓽ ꓬꓰ-ꓢꓴ ꓔꓯ ꓟꓽ ꓡꓳꓸ ꓓꓳ ꓡꓰ ꓠꓹ ꓟ ꓟꓽ ꓕꓲ ꓡꓰ ꓠꓹ ꓟ ꓣꓳ ꓔꓯ ꓕꓱ ꓡꓱ ꓗꓽ ꓔ ꓟ ꓑꓲꓸ ꓞꓹ ꓟ ꓠꓲꓽ ꓪ ꓔꓲ ꓢ-ꓓꓯ ꓠꓬ ꓕꓲ ꓣꓳ ꓡꓰ ꓕꓲ ꓣꓳ ꓔꓯ ꓕꓱ ꓡꓱ ꓢꓯꓼ ꓕꓴ ꓔꓬ ꓟ ꓟꓲꓽ ꓬꓰ ꓔꓬ ꓟ ꓥ ꓪ꓿ ꓖꓳ ꓡꓱ ꓥ ꓟꓲ ꓠꓬꓲꓸ ꓠꓬꓲ ꓣꓳ ꓮꓽ ꓙꓵ ꓢꓴ ꓠꓬ ꓢꓲ ꓒꓽ ꓬꓲ ꓫꓵꓽ ꓗꓪ ꓐꓰ ꓪꓴꓻ ꓔ ꓢꓴ ꓥ ꓟ ꓑꓶꓸ ꓓꓴ ꓠꓬꓲ ꓮ ꓡꓲꓳ ꓫꓵꓽ ꓡꓰ ꓣꓳ ꓔꓯ ꓑꓲꓸ ꓡ ꓥ ꓟꓲ ꓟꓽ ꓡꓳꓸ ꓓꓳ ꓡ ꓠ ꓗꓽ ꓡ ꓥ ꓟꓲ ꓢꓲ ꓒꓽ ꓬꓰ-ꓢꓴ ꓔꓯ ꓟꓳꓻ ꓠꓲꓹ ꓫꓵˍ ꓟ ꓡꓳꓸ ꓟꓳꓻ ꓠꓲꓹ ꓫꓵˍ ꓟ ꓠꓲꓹ ꓟ ꓣꓳ ꓠꓯꓸꓼ ꓗꓴ ꓗꓪ ꓒ ꓐꓲꓸ ꓐꓰ ꓣꓳ ꓙꓳ ꓝꓲ ꓠ ꓔ꓿ ꓖꓳ ꓡꓱ ꓙꓳˍ ꓐꓷˍ ꓠꓬ ꓮ ꓡꓲꓳ ꓫꓵꓽ ꓗꓽ ꓓꓴ ꓙꓳ ꓥ ꓟꓲ ꓑꓲꓸ ꓓ ꓓꓴ ꓙꓳ ꓥ ꓟꓲ ꓣꓳ ꓢꓲ ꓒꓽ ꓬꓰ-ꓢꓴ ꓔꓯ ꓡꓳꓸ ꓐ ꓡ ꓥꓳ꓿ ꓝꓮꓲ ꓢꓲ ꓠꓬꓲ ꓣꓳ ꓢ-ꓘꓰ-ꓬꓴ ꓟꓸ ꓟꓲ ꓔꓯ ꓥ ꓟꓲ ꓡꓳꓸ ꓠꓬꓲ ꓬꓲ ꓠꓬ ꓞꓳ ꓔꓲ ꓡꓰ ꓥ ꓕꓱ ꓡꓱ ꓐꓯˍ ꓥ꓿ ꓞꓳ ꓜꓴꓻ ꓞꓳ ꓟꓯꓼ ꓑꓶꓸ ꓓꓴ ꓠꓬꓲ ꓞꓳ ꓔꓲ ꓡꓰ ꓥ ꓟ ꓑꓶꓸ ꓓꓴ ꓠꓬꓲ ꓞꓳ ꓜꓴꓻ ꓞꓳ ꓟꓯꓼ ꓑꓶꓸ ꓓꓴ ꓠꓬꓲ ꓢꓲ ꓒꓽ ꓬꓰ-ꓢꓴ ꓡꓳ ꓐꓯˍ ꓟꓲ ꓡꓳꓸ ꓟꓽ ꓐ ꓡ ꓟꓳ꓿ ꓮ ꓡꓲ ꓬꓰ ꓘꓶꓽ ꓢꓶꓽ ꓜꓲ ꓗꓪ ꓓꓰ ꓢꓲ ꓠꓬꓲ ꓢꓲ ꓒꓽ ꓬꓰ-ꓢꓴ ꓔꓯ ꓡꓳꓸ ꓠꓹ ꓐꓯ ꓬꓲ ꓢꓯꓼ ꓕꓴ ꓗꓷꓳ꓿ ꓬꓲ ꓠꓽ ꓞꓳ ꓐꓳ ꓒ ꓐꓯˍ ꓟ ꓟꓳ ꓟꓲ ꓓꓳꓽ ꓙꓳ ꓢꓴ ꓥ ꓐꓯˍ ꓟ ꓖꓳ ꓘꓶꓻ ꓛꓲ ꓟꓲ ꓓꓳꓽ ꓙꓳˍ ꓟ ꓞꓳ ꓐꓳ ꓒ ꓕꓲ ꓣꓳ ꓟ ꓘꓶꓽ ꓢꓶꓽ ꓜꓲ ꓗꓪ ꓓꓰ ꓢꓲ ꓢꓲ ꓒꓽ ꓬꓰ-ꓢꓴ ꓔꓯ ꓡꓳꓸ ꓠꓹ ꓟ ꓐꓱ ꓬꓰ ꓔꓯ ꓬꓲ ꓔꓯ ꓜꓲ ꓢꓴ ꓠꓬ ꓮ ꓠꓬꓲ ꓙꓳˍ ꓡꓰ ꓟ ꓢꓲ ꓮ ꓠꓯ ꓞꓳ ꓐꓳ ꓒ ꓟ ꓖꓳ ꓟ ꓥ ꓜꓲ ꓢꓴ ꓮ ꓠꓬꓲ ꓙꓳˍ ꓡꓰ ꓟ ꓢꓲ ꓖꓳ ꓡꓱ ꓥ ꓟꓲ ꓢ-ꓘꓰ-ꓬꓴ ꓥ ꓟꓲ ꓮ ꓡꓲ ꓥ ꓢꓲ ꓒꓽ ꓬꓰ-ꓢꓴ ꓔꓯ ꓡꓳꓸ ꓟꓳꓻ ꓠꓲꓹ ꓫꓵˍ ꓟ ꓠꓲꓹ ꓟ ꓒ ꓐꓲ ꓙꓳˍ ꓟꓲ ꓬꓲ ꓔꓯ ꓗꓽ ꓔ ꓓꓴ ꓑꓲꓸ ꓔ ꓓꓴ ꓮꓽ ꓟꓬꓹ ꓙꓳˍ ꓟꓳ꓿ ꓞꓳ ꓜꓴꓻ ꓖꓳ ꓟ ꓬꓲ ꓔꓯ ꓑꓲꓸ ꓔ ꓓꓴ ꓕꓲ ꓫꓵꓽ ꓥꓳ꓿ ꓬꓲ ꓧꓪꓽ ꓗꓳ ꓓꓵ ꓔ ꓟ ꓟꓲ ꓬꓲ ꓔꓯ ꓢꓲ ꓒꓽ ꓬꓰ-ꓢꓴ ꓐꓰ ꓟꓽ ꓕꓲ ꓡꓰ ꓡ ꓟ ꓐꓱ ꓗꓽ ꓔ ꓓꓴ ꓓꓽ ꓟ ꓕꓲ ꓫꓵꓽ ꓥꓳ꓿ ꓖꓳ ꓡꓱ ꓥ ꓟꓲ ꓕꓱ ꓟ ꓔꓯ ꓗꓳꓸ ꓙꓰ ꓢꓲ ꓠꓬꓲ ꓮ ꓡꓲ ꓢꓲ ꓒꓽ ꓬꓰ-ꓢꓴ ꓬꓲ ꓡꓳꓸ ꓟꓳꓻ ꓡꓰˍ ꓟ ꓥ ꓪ꓿ ꓖꓳ ꓟ ꓐꓰ ꓕꓲ ꓡꓰ ꓣꓳ ꓜꓶꓻ ꓦꓬꓼ ꓠꓬꓲ ꓗꓪ ꓥ ꓟꓲ ꓢꓲ ꓒꓽ ꓬꓰ-ꓢꓴ ꓔꓯ ꓟꓽ ꓡꓳꓸ ꓟꓳꓻ ꓡꓰ ꓠꓹ ꓟ ꓐꓱ ꓶ ꓣꓳ ꓔꓯ ꓗꓽ ꓔ ꓓꓴ ꓕꓲ ꓣꓳ ꓡꓰ ꓕꓲ ꓣꓳ ꓔꓯ ꓐꓯ ꓖꓴ ꓟꓽ ꓓ꓾ ꓐꓯ ꓖꓴ ꓟꓽ ꓓ꓿ ꓮꓽ ꓟꓬꓹ ꓫꓵ ꓮꓽ ꓟꓬꓹ ꓒꓳꓹ ꓗꓪ ꓐꓰ ꓠꓲꓽ ꓪ ꓔꓲ ꓢꓹ ꓓꓯ ꓠꓽ ꓣꓳ ꓔꓯ ꓜꓻ ꓠꓬꓲ ꓔꓬ ꓡꓳ꓿ ꓕꓲ ꓕꓲ ꓣꓳ ꓟ ꓔꓯ ꓕꓱ ꓕꓲ ꓫꓵꓽ ꓟ ꓠꓲ ꓜꓻ ꓠꓬꓲ ꓔꓯ ꓕꓱ ꓕꓲ ꓫꓵꓽ ꓟ ꓠꓲ ꓫꓵꓽ ꓠꓬꓲ ꓔꓯ ꓬꓲ ꓠꓬ ꓢꓲ ꓒꓽ ꓬꓰ-ꓢꓴ ꓔꓯ ꓟꓽ ꓡꓳꓸ ꓓꓴ ꓡꓳꓸ ꓟꓳꓻ ꓟꓽ ꓐ ꓡ ꓙꓲ ꓡꓱ ꓢꓷꓸ ꓟꓳ꓿ ꓖꓳ ꓡꓱ ꓠꓬꓲ ꓣꓳ ꓕꓲ ꓣꓳ ꓕꓲ ꓣꓳ ꓜꓲꓻ ꓦꓬꓼ ꓠꓬꓲ ꓠꓯꓸ ꓘꓴꓽ ꓗꓪ ꓮ ꓡꓲ ꓕꓲ ꓙꓵꓹ ꓗꓪ ꓥ ꓟꓲ ꓮ ꓡꓲ ꓕꓲ ꓟꓴꓽ ꓗꓪ ꓛꓲ ꓬꓰ ꓥ ꓟꓲ ꓢꓲ ꓒꓽ ꓔꓯ ꓟꓽ ꓡꓳꓸ ꓓꓳ ꓡ ꓟ ꓕꓽ ꓗꓷ ꓡꓰ ꓝꓲ꓿ ꓢꓲ ꓒꓽ ꓔꓯ ꓣꓳ ꓮ ꓕꓯꓽ ꓟꓲ ꓡꓳꓸ ꓟꓳꓻ ꓢꓴ ꓢꓷꓸ ꓢꓴ ꓕꓱ ꓡꓱ ꓒꓬꓱꓼ ꓡ ꓝꓲ ꓢꓲ ꓠꓬꓲ ꓣꓳ ꓪꓴ-ꓢ ꓟꓲ ꓓꓳꓽ ꓓꓳ ꓡ ꓓꓴ ꓒꓬꓱꓼ ꓡ ꓝꓲ ꓡꓯ꓿ ꓟꓲ ꓟꓲ ꓕꓲ ꓗꓪ ꓔꓬ ꓢꓴ ꓮꓽ ꓐꓽ ꓮ ꓟ ꓐꓴ ꓬꓲꓼ ꓤ ꓠꓬꓲ ꓤ ꓐꓴ ꓣꓳ ꓮꓽ ꓙꓵ ꓢꓴ ꓥ ꓟꓲ ꓠꓬꓲꓸ ꓠꓬꓲ ꓗꓪ ꓛꓲ ꓢꓲ ꓒꓽ ꓔꓯ ꓡꓳꓸ ꓟꓳꓻ ꓢꓴ ꓥ ꓟ ꓑꓶꓸ ꓓꓴ ꓠꓬꓲ ꓕꓱ ꓗꓪ ꓣꓳ ꓜꓲꓼ ꓛꓲ ꓡ ꓟ ꓥꓳ ꓟꓳ꓿ ꓮꓽ ꓧꓪꓹ ꓢꓲ ꓒꓽ ꓬꓰ-ꓢꓴ ꓔꓯ ꓟꓽ ꓡꓳꓸ ꓟꓳꓻ ꓢꓴ ꓥ ꓕꓯ ꓠꓽ ꓕꓱ ꓡꓱ ꓫꓵꓽ ꓜꓲꓼ ꓓꓴ ꓗꓪ ꓜꓲꓼ ꓠꓽ ꓡ ꓟ ꓐꓱ ꓶ ꓢꓯꓼ ꓟꓽ ꓙꓳˍ ꓟ ꓥ ꓪ꓿ ꓟꓳ ꓖꓳ ꓡꓱ ꓫꓵꓽ ꓗꓹ ꓟ ꓬꓲꓼ ꓤ ꓠꓬꓲ ꓤ ꓐꓴ ꓔꓯ ꓥ ꓟꓲ ꓣꓳ ꓗꓪ ꓐꓰ ꓕꓲ ꓚ ꓬꓲ ꓪꓽ ꓔꓯ ꓑꓲꓸ ꓞꓹ ꓟ ꓔꓯ ꓥ ꓟꓲ ꓣꓴ ꓓꓳ ꓣꓴ ꓥ ꓩꓴ ꓗꓷ ꓢꓲ ꓠꓬꓲ ꓢꓲ ꓒꓽ ꓬꓰ-ꓢꓴ ꓔꓯ ꓕꓲ ꓙꓰ ꓠꓹ ꓟ ꓡꓳꓸ ꓟꓳ ꓪ ꓡꓰ ꓢꓴ ꓒꓬꓱꓼ ꓡ ꓠꓹ ꓟ ꓣꓳ ꓢꓯꓼ ꓕꓴ ꓠꓹ ꓟ ꓐꓱ ꓶ ꓟꓲ ꓣꓳ ꓔꓯ ꓥ ꓟꓲ ꓶꓻ ꓕꓱ ꓡꓱ ꓙꓳˍ ꓥ꓿ ꓣꓳ ꓮꓽ ꓙꓵ ꓢꓴ ꓣꓳ ꓒ ꓕꓲ ꓒ ꓠꓯꓼ ꓗꓪ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓥ ꓟꓲ ꓢꓲ ꓒꓽ ꓔꓯ ꓡꓳꓸ ꓟꓳ ꓡꓰ ꓢꓴ ꓢꓲ ꓒꓽ ꓔꓯ ꓬꓲ ꓢꓴ ꓕꓱ ꓡꓱ ꓒꓬꓱꓼ ꓡ ꓝꓲ ꓢꓲ ꓠꓬꓲ ꓣꓳ ꓑꓶꓸ ꓓꓴ ꓪꓴ-ꓢ ꓟꓲ ꓓꓳꓽ ꓓꓳ ꓡ ꓝꓲ ꓓꓴ ꓕꓱ ꓡꓱ ꓒꓬꓱꓼ ꓡ ꓝꓲ ꓡꓯ ꓐꓰ ꓠꓲ ꓬꓲ ꓟꓲ ꓟꓳꓼ ꓡꓳ ꓙꓲ ꓗꓪ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓡꓯꓽ ꓘꓳˍ ꓟ ꓕꓱ ꓗꓪ ꓛꓲ ꓥꓳ꓿ ꓮꓽ ꓙꓵ ꓢꓴ ꓔꓯ ꓢꓲ ꓗꓪ ꓪꓴ-ꓢ ꓙꓲˍ ꓟ ꓢꓲ ꓡꓲ ꓟ ꓶꓼ ꓥꓳ ꓙꓱꓽ ꓖꓶˍ ꓟ ꓟꓶ ꓝꓲ ꓫꓸ ꓟꓳ ꓪ꓿